ꓮꓽ ꓙꓵ ꓢꓴ ꓔꓯ ꓧꓪꓸ ꓧꓪ ꓐꓯ ꓩꓴ ꓡ ꓥꓳ꓿ ꓟ-ꓕꓲ 25 ꓕꓱ 32 ꓝꓲꓸ ꓗꓪ ꓐꓰ 5 ꓔꓴ ꓙꓰ ꓡꓯ꓿ ꓟ-ꓕꓲ ꓕꓳ ꓶ 25 ꓕꓱ 32 ꓝꓲꓸ꓿ ꓟꓵꓽ ꓗꓳꓹ ꓓꓵ ꓓꓵ ꓞꓳ ꓫꓵꓽ ꓞꓳ ꓙꓲꓽ ꓮꓽ ꓙꓵ ꓔꓯ ꓬꓲ ꓟꓲꓽ ꓙꓬ ꓗꓪ ꓘꓴ ꓜꓲꓼ ꓔ ꓥꓳ꓿ ꓬꓲ ꓠꓬ ꓮ ꓣꓳ ꓡꓳꓸ ꓢꓴ ꓡꓰ ꓮ ꓣꓳˍ ꓐꓰ ꓮꓸ ꓛꓵꓼ ꓔꓯ ꓐꓱˍ ꓟ ꓡꓰ ꓐꓰ ꓬꓲ ꓪꓽ ꓔꓯ ꓐꓱˍ ꓥꓳ꓿ ꓕꓲ ꓗꓪ ꓠꓬꓲꓸ ꓟꓲ ꓟꓶꓼ ꓘꓶꓽ ꓗꓪ ꓙꓻ ꓡꓯꓽ ꓘꓳ ꓠꓲꓹ ꓫꓵˍ ꓟ ꓕꓱ ꓟ ꓠꓬ ꓮ ꓣꓳ ꓡꓳꓸ ꓢꓴ ꓡꓰ ꓮ ꓣꓳˍ ꓐꓰ ꓮꓸ ꓛꓵꓼ ꓔꓯ ꓐꓱˍ ꓟ ꓡꓰ ꓐꓰ ꓟꓲ ꓠꓯ ꓞꓳ ꓤ ꓒ ꓫꓬꓸ ꓔꓯ ꓐꓱ ꓡ ꓥꓳ ꓐꓯˍ ꓟ ꓟꓸ ꓟꓲ ꓗꓪ ꓐꓰ ꓙꓻ ꓡꓯꓽ ꓘꓳ ꓙꓰˍ ꓥꓳ꓿ ꓮ ꓡꓲꓳ ꓐꓯ ꓠꓬ ꓕꓱ ꓗꓪ ꓟ-ꓕꓲ ꓕꓳ ꓶ 25 ꓕꓱ ꓠꓯꓸꓼ ꓗꓪ ꓮ ꓣꓳ ꓮ ꓡꓱ ꓫꓵꓽ ꓮꓸ ꓛꓵꓼ ꓮ ꓡꓱ ꓫꓵꓽ ꓟ ꓠꓯ ꓕꓳ ꓕꓳ ꓕꓲ ꓕꓲ ꓣꓳ ꓢꓷꓹ ꓓꓴ ꓟ ꓥ ꓪ꓿ ꓠꓬꓲꓸ ꓟꓲ ꓕꓱ ꓗꓪ ꓮ ꓣꓳ ꓬꓲ ꓫꓱꓹ ꓔꓯ ꓟꓳꓸ ꓚꓲꓸ ꓚ ꓢꓲ ꓠꓲ ꓡꓳꓸ ꓠꓬ ꓕꓯ ꓕꓱ ꓡꓱ ꓡꓳꓸ ꓟꓳꓻ ꓓꓻ ꓥ꓿ ꓮ ꓣꓳˍ ꓐꓰ ꓮꓸ ꓛꓵꓼ ꓠꓬ ꓕꓲ ꓪꓺꓼ ꓠꓬ ꓔꓬ ꓟꓽ ꓠ ꓮꓽ ꓟ ꓓ ꓟ ꓐꓲ ꓡꓰ ꓐꓱ ꓠ ꓗꓷ ꓡꓰˍ ꓟ ꓥ ꓪ꓿ ꓖꓳ ꓡꓱ ꓠꓬꓲ ꓕꓲ ꓕꓲ ꓑꓹ ꓗꓪ ꓠꓬ ꓮ ꓣꓳ ꓬꓲ ꓫꓱꓹ ꓔꓯ ꓚꓲꓸ ꓚ ꓢꓲ ꓠꓲ ꓣꓳ ꓢꓳ ꓙ ꓡꓯꓽ ꓘꓳ ꓡꓯ꓿ ꓬꓲ ꓪꓴꓸ ꓕꓲ ꓘꓶꓽ ꓗꓪ ꓠꓬ ꓓ-ꓠꓲ-ꓡꓲ 8 ꓕꓱ 7 ꓝꓲꓸ ꓗꓪ ꓐꓰ ꓬꓲ ꓡꓰ ꓮ ꓣꓳ ꓑꓸ ꓔꓯ ꓦꓶꓻ ꓦꓶˍ ꓡꓰ ꓙꓵꓽ ꓢꓲ ꓠꓬꓲ ꓮ ꓣꓳ ꓑꓸ ꓪꓴꓸ ꓛꓲ ꓠꓬꓲꓽ ꓗꓸ ꓟ ꓙꓵꓽ ꓘꓳꓹ ꓗꓷˍ ꓡꓳ꓿ ꓮ ꓣꓳ ꓑꓸ ꓠꓬ ꓮꓸ ꓛꓵꓽ ꓑꓸ ꓔꓯ ꓔꓳꓹ ꓟꓽ ꓘꓴ꓿ ꓮꓸ ꓛꓵꓽ ꓑꓸ ꓡꓰ ꓮ ꓣꓳ ꓑꓸ ꓔꓯ ꓟꓲ ꓛꓬ ꓗꓪ ꓙꓵꓽ ꓓꓳꓽ ꓗꓷ ꓢꓲ ꓕꓳꓼ ꓗꓷˍ ꓟꓲ ꓮ ꓣꓳ ꓑꓸ ꓔꓯ ꓚꓬꓴ ꓙ ꓐ ꓡ ꓢꓴ ꓟꓽ ꓙꓳ꓿ ꓕꓱ ꓟ ꓠꓬ ꓮꓽ ꓠꓱ ꓕꓽ ꓓ-ꓠꓲ-ꓡꓲ ꓦ ꓐꓬꓱꓽ ꓟꓳꓻˍ ꓟ ꓐꓯ ꓘꓶꓽ ꓕꓲ ꓟ ꓥ ꓡꓳ꓿ ꓖꓳ ꓡꓱ ꓖꓶ ꓬꓲ ꓦ ꓐꓬꓱꓽ ꓮꓸ ꓫꓵ ꓔꓯ ꓟꓳꓻ ꓟꓽ ꓟꓳꓻ ꓟ ꓠꓬ ꓟꓽ ꓐꓯ ꓗꓹ ꓠꓬ ꓪ꓿ ꓐꓯ ꓠꓲꓹ ꓫꓵˍ ꓟ ꓠꓬ ꓮ ꓣꓳ ꓕꓱ ꓕꓲ ꓫꓵꓽ ꓠꓬ ꓪꓽ ꓛꓴꓽ ꓟꓽ ꓚꓱꓹ ꓐꓯˍ ꓟ ꓬꓲ ꓪꓴꓸ ꓕꓲ ꓘꓶꓽ ꓗꓪ ꓕꓱ ꓡꓱ ꓙ ꓡꓯꓽ ꓘꓳˍ ꓥ꓿ ꓓ-ꓠꓲ-ꓡꓲ ꓕꓳ ꓶ 8 ꓕꓱ 7 ꓝꓲꓸ ꓠꓯꓸꓼ ꓗꓪ ꓮꓸ ꓛꓵꓽ ꓑꓸ ꓠꓲ ꓮ ꓣꓳ ꓑꓸ ꓔꓯ ꓙꓵꓽ ꓓꓳꓽ ꓩꓴ ꓥ ꓟꓲ ꓔꓴ ꓡ ꓟꓽ ꓘꓴ꓾ ꓪꓽ ꓛꓴꓽ ꓚꓱꓹ ꓟꓽ ꓘꓴ꓾ ꓳꓸ ꓡꓲ ꓓꓳꓽ ꓠꓬꓹ ꓕꓲ ꓖꓼ ꓔ ꓥ ꓐꓰ ꓕꓱ ꓡꓱ ꓟꓳꓻˍ ꓟ ꓦ ꓐꓬꓱꓽ ꓠꓲ ꓥ ꓐꓷ꓿ ꓖꓳ ꓟ ꓐꓰ ꓕꓲ ꓡꓲꓸ ꓠꓬ ꓮ ꓣꓳ ꓐꓯˍ ꓟ ꓕꓱ ꓕꓲ ꓫꓵꓽ ꓟ ꓠꓽ ꓠꓲ ꓪꓽ ꓛꓴꓽ ꓟꓽ ꓚꓱꓹ꓾ ꓪꓽ ꓛꓴꓽ ꓚꓱꓹ ꓟꓽ ꓗꓴꓸ ꓫꓵꓽ ꓕꓲ ꓫꓵꓽ ꓟ ꓥ ꓐꓷ ꓐꓰ ꓕꓱ ꓗꓪ ꓡꓳꓸ ꓢꓷꓸ ꓡꓰ ꓓꓻˍ ꓡꓳ꓿ ꓣꓳ-ꓟ 12 ꓕꓱ 19 ꓝꓲꓸ ꓠꓯꓸꓼ ꓗꓪ ꓡꓳꓸ ꓠꓬꓹ ꓕꓯ ꓠꓴ ꓪꓽ ꓟ ꓥ ꓟꓲ ꓚꓲꓸ ꓛꓬ ꓡꓰ ꓪꓽ ꓛꓴꓽ ꓕꓽ ꓚꓱꓹ꓾ ꓢꓲ ꓒꓽ ꓦꓶꓻ ꓠꓲꓹ ꓔꓯ ꓙꓵꓻ ꓖꓶ꓾ ꓢꓲ ꓒꓽ ꓡꓰ ꓚꓱꓹ ꓖꓶ ꓡ ꓝꓲ꓿ ꓣꓳ-ꓟ 12 ꓕꓱ 20 ꓝꓲ ꓗꓪ ꓠꓬ ꓪꓽ ꓛꓴꓽ ꓟꓽ ꓚꓱꓹ ꓫꓱ ꓠꓴ ꓔꓯ ꓛꓴꓽ ꓙꓳ ꓢꓴ ꓔꓯ ꓦꓰꓼ ꓟꓶ ꓕꓯ ꓖꓶ ꓤ ꓬꓲ ꓢꓲ ꓔꓯ ꓬꓲ ꓔꓯ ꓖꓶ ꓓꓳ ꓟꓸ ꓩꓴ ꓡ ꓟ ꓣꓳ-ꓟ ꓘꓴ ꓜꓲ ꓞꓳ ꓔꓯ ꓒꓳ-ꓡꓳ ꓡꓰ ꓟꓸ ꓔ ꓟ ꓠꓬ ꓕꓳ ꓟ ꓪꓴꓸ ꓠꓬꓲ ꓟꓸ ꓥꓳ꓿ ꓪꓽ ꓛꓴꓽ ꓟꓽ ꓚꓱꓹ ꓟ ꓔꓯ ꓟꓳꓸ ꓡꓳꓸ ꓠꓬ ꓕꓯ ꓣꓳ ꓔꓯ ꓟꓽ ꓙꓲˍ ꓟ ꓬꓲ ꓡ ꓕꓽ ꓟꓽ ꓙꓲˍ ꓟ ꓟꓽ ꓐꓯ ꓡꓲꓸ ꓖꓶˍ ꓟ ꓠꓯ ꓣꓳ ꓔꓯ ꓒꓳꓹ ꓔꓳꓹ ꓡ ꓣꓳ ꓔꓯ ꓥꓶˍ ꓟ ꓬꓰ ꓖꓶ ꓡ ꓕꓯ ꓕꓱ ꓟ ꓢꓯꓹ ꓢꓲ ꓐꓷ ꓐꓯ ꓢꓲ ꓠꓲ ꓗꓳꓸ ꓐꓳ ꓕꓲ ꓝꓸ ꓬꓲ ꓔꓯ ꓥꓶˍ ꓟ ꓔꓯ ꓬꓰ ꓖꓶˍ ꓟ ꓕꓱ ꓟ ꓠꓬ ꓪꓽ ꓛꓴꓽ ꓚꓱꓹ ꓖꓶˍ ꓟ ꓮ ꓡꓲ ꓥ ꓡꓲ ꓥ ꓚꓰ ꓐꓯ ꓢꓲ ꓢꓲ ꓡꓲ ꓤ ꓣꓳ ꓔꓯ ꓛꓴꓽ ꓙꓳ ꓢꓴ ꓟꓽ ꓥ ꓟ ꓐꓯ ꓡ ꓢꓴ ꓔꓯ ꓙꓲˍ ꓟ ꓐꓯ ꓖꓶˍ ꓟ ꓙꓲˍ ꓟ ꓶꓼ ꓥꓳꓽ ꓙꓱꓽ ꓖꓶˍ ꓟ ꓕꓱ ꓡꓱ ꓢꓲ ꓬꓰ꓿ ꓳꓸ ꓟ ꓠꓬ ꓮ ꓣꓳ ꓬꓲ ꓫꓱꓹ ꓥ ꓪ꓿ ꓮ ꓣꓳ ꓠꓬ ꓚꓲ ꓛꓬ ꓡꓰ ꓪꓽ ꓛꓴꓽ ꓟꓽ ꓚꓱꓹ ꓢꓲ ꓒꓽ ꓦꓶ ꓠꓲꓹ ꓔꓯ ꓙꓵꓸ ꓖꓶ꓿ ꓠꓬꓲꓸ ꓟꓲ ꓣꓳ ꓪꓴ-ꓢ ꓤ ꓠꓱ ꓠꓬ ꓪꓴ-ꓢ ꓮ ꓣꓳ ꓤ꓾ ꓪꓴ-ꓢ ꓮ ꓣꓳ ꓤ ꓥ ꓕꓯ ꓠꓬ ꓪꓴ-ꓢ ꓤ ꓠꓱ ꓐꓴ ꓥ ꓟꓲ ꓕꓲ ꓣꓳ ꓛꓳꓽ ꓕꓲ ꓣꓳ ꓪꓽ ꓛꓴꓽ ꓟꓽ ꓚꓱꓹ ꓡꓯꓽ ꓘꓳ ꓠꓹ ꓟ ꓕꓱ ꓟ ꓠꓬ ꓪꓴ-ꓢ ꓬꓲ ꓠꓲꓹ ꓡꓶꓽ ꓥ ꓡꓳ꓿ ꓮ ꓣꓳ ꓫꓱꓹ ꓡꓰ ꓐꓰ ꓣꓳ ꓠꓯꓸꓼ ꓗꓪˍ ꓟꓲ ꓪꓴ-ꓢ ꓠꓯꓸꓼ ꓗꓪ ꓡꓰ ꓔꓬ ꓤ ꓠꓱ ꓤ ꓕꓲ ꓪꓬꓼ ꓟ ꓔꓯ ꓕꓲ ꓠꓶˍ ꓟ ꓔꓯ ꓠꓬ ꓬꓲ ꓓꓽ ꓬꓲ ꓙꓴꓻ ꓧꓳꓽ ꓟꓽ ꓘꓴ ꓓꓶꓽ ꓧꓳꓽ ꓟꓽ ꓘꓴ ꓪꓴꓸ ꓖꓶ ꓬꓲ ꓔꓯ ꓡꓳꓸ ꓙ ꓢꓴ ꓬꓲ ꓒꓽ ꓬꓲ ꓟ ꓕꓱ ꓡꓱ ꓙꓳˍ꓿ ꓬꓲ ꓒꓽ ꓬꓲ ꓟ ꓠꓲ ꓮ ꓡꓲ ꓬꓰˍ ꓥ ꓐꓯ ꓓꓴ ꓟ ꓐꓯ ꓟꓴ ꓘꓶꓽ ꓢꓴ ꓟ ꓠꓽ ꓠꓲ ꓬꓲ ꓐꓹ ꓐ ꓟꓹ ꓟ ꓥ ꓡꓳ꓿ ꓠꓬꓲꓸ ꓟꓲ ꓣꓳ ꓐꓹ ꓐ ꓪꓴ-ꓢ ꓠꓬ ꓣꓳ ꓐꓱ ꓪꓽ ꓛꓴꓽ ꓚꓱꓹ ꓙ ꓢꓴ ꓥ꓿ ꓖꓳ ꓡꓱ ꓠꓬꓲ ꓚꓲꓸ ꓛꓬ ꓡꓰ ꓪꓽ ꓛꓴꓽ ꓟꓽ ꓚꓱꓹ ꓠꓽ ꓟ ꓕꓱ ꓟ ꓠꓬ ꓮ ꓣꓳ ꓗꓪ ꓐꓰ ꓢꓳ ꓣꓳ ꓓꓴ ꓬꓲ ꓪꓴꓸ ꓕꓲ ꓘꓶꓽ ꓟ ꓥ ꓪ꓿ ꓠꓬꓲꓽ ꓘꓶꓽ ꓕꓲ ꓘꓶꓽ ꓗꓪ ꓢꓳ ꓣꓳ ꓓꓴ ꓙꓳˍ ꓟ ꓠꓬ ꓬꓳ-ꓦ 10 ꓕꓱ 4 ꓝꓲꓸ ꓗꓪ ꓐꓳ ꓔ ꓡꓳ꓿ ꓬꓲ ꓢꓲ ꓒꓽ ꓢꓯꓼ ꓔꓯ ꓢꓷꓸˍ ꓥ꓿ ꓮ ꓣꓳ ꓕꓱ ꓟ ꓠꓬ ꓬꓲ ꓢꓲ ꓒꓽ ꓢꓯꓼ ꓔꓯ ꓢꓷꓸ ꓕꓯ ꓬꓲ ꓢꓲ ꓒꓽ ꓗꓸ ꓠꓯꓸꓼ ꓖꓼ ꓬꓰˍ ꓥ ꓐꓰ ꓐꓳ ꓔ ꓡꓳ꓿ ꓬꓳ-ꓠ ꓮ ꓟꓶ ꓠꓽ ꓮ ꓪꓯꓼ ꓖꓶ ꓟꓽ ꓦꓵ꓾ ꓮ ꓶˍ ꓖꓶ ꓟꓽ ꓦꓵ ꓗꓷ ꓠꓬꓲ ꓫꓬꓼ ꓠꓬ ꓮꓽ ꓘꓶꓸ ꓟꓽ ꓢꓷ꓿ ꓥꓪ ꓠꓴꓽ ꓞꓳ ꓟꓳꓽ ꓕꓲ ꓜꓶ ꓞꓳ ꓟꓳꓽ ꓕꓲ ꓞꓲꓼ ꓗꓪ ꓡꓳꓸ ꓠꓬ ꓕꓯ ꓮ ꓣꓱꓽ ꓟ ꓠꓽ ꓪꓴꓸ ꓡꓰ ꓩꓴ ꓦ ꓢꓲ ꓠꓲ ꓮ ꓣꓱꓽ ꓟ ꓬꓲ ꓢꓲ ꓟ ꓟ ꓠꓲ ꓘꓴꓻ ꓕꓽ ꓠꓽ ꓮ ꓡꓲ ꓶꓻ ꓠꓬꓽ ꓡꓰ ꓠꓲ ꓬꓲ ꓢꓯꓼ ꓑ ꓙꓽ ꓔ ꓑꓳꓸ ꓠꓬ ꓮ ꓣꓱꓽ ꓟ ꓪꓴꓸ ꓡꓰ ꓔꓶ ꓡ ꓗꓪ ꓛꓲ꓿ ꓖꓳ ꓡꓱ ꓥ ꓟꓲ ꓠꓱꓸ ꓐꓯꓼ ꓢꓴ ꓮ ꓣꓱꓽ ꓠꓽ ꓣꓳ ꓮ ꓣꓱꓽ ꓟꓽ ꓥ ꓟ ꓠꓽ ꓟꓽ ꓔꓶ ꓡ ꓟꓽ ꓡ꓿ ꓮ ꓣꓱꓽ ꓥ ꓟꓲ ꓬꓲ ꓢꓲ ꓟ ꓢꓯꓼ ꓔꓯ ꓢꓷꓸ꓿ ꓮ ꓶꓻ ꓥ ꓟꓲ ꓮ ꓶꓻ ꓟ ꓔꓯ ꓘꓴꓻ ꓕꓽ ꓠꓬ ꓣꓳ ꓦꓲ ꓑ ꓕꓬ ꓠꓬ ꓠꓬꓲ ꓡꓰ ꓠꓬ ꓣꓳ ꓮ ꓶꓻ ꓟ ꓓꓰꓽ ꓪꓴꓸ ꓡꓰ ꓔꓶ ꓡ꓿ ꓬꓲ ꓢꓲ ꓟ ꓠꓲ ꓪꓴꓸ ꓟ ꓔꓯ ꓘꓴꓻ ꓟ ꓠꓴ ꓪꓽ ꓖꓶ ꓟꓶ ꓟꓳꓻ ꓟꓳꓻ ꓝꓪ ꓡꓰ ꓟꓽ ꓢꓷ꓿ ꓞꓳ ꓟꓳꓽ ꓠꓲꓹ ꓪꓴꓸ ꓡꓰ ꓘꓴꓻ ꓕꓽ ꓥ꓿ ꓮ ꓕꓯ ꓪꓽ ꓶꓻ ꓟ ꓔꓶ ꓡ ꓕꓽ ꓣꓳ ꓠꓲ ꓗꓳꓸ ꓐꓳ ꓖꓼ ꓥꓳ ꓢꓯꓸ ꓥ꓿ ꓪꓴꓸ ꓡꓰ ꓖꓼ ꓚꓬꓹ ꓬꓲ ꓕꓽ ꓗꓸ ꓠꓯꓸ ꓕꓽ ꓮꓽ ꓟꓶ ꓟꓶ ꓗꓷ ꓕꓽ ꓠꓽ ꓠꓲ ꓣꓳ ꓚꓲ ꓛꓬ ꓶˍ ꓟ ꓕꓱ ꓡꓱ ꓬꓲ ꓢꓲ ꓒꓽ ꓢꓯꓼ ꓔꓯ ꓠ ꓠꓹ ꓢꓲ ꓬꓲ ꓢꓲ ꓟ ꓢꓯꓼ ꓔꓯ ꓠ ꓠꓹ ꓢꓲ ꓕꓱ ꓡꓱ ꓔꓶ ꓡ ꓐꓷˍ꓿ ꓖꓳ ꓟ ꓡꓰ ꓐꓰ ꓮ ꓣꓳ ꓕꓱ ꓟ ꓥ ꓟꓲ ꓬꓲ ꓢꓲ ꓒꓽ ꓢꓯꓼ ꓔꓯ ꓢꓷꓸ ꓢꓲ ꓠꓲ ꓠꓲꓸ ꓐꓯꓼ ꓢ ꓡꓲ ꓘꓴ ꓡꓰ ꓠꓲ ꓟꓽ ꓙꓬ ꓙꓳ꓿ ꓬꓲ ꓢꓲ ꓒꓽ ꓢꓯꓼ ꓔꓯ ꓮ ꓡꓲ ꓘꓴ ꓠꓬ ꓖꓳ ꓡꓱ ꓬꓲ ꓢꓲ ꓒꓽ ꓢꓯꓼ ꓔꓯ ꓕꓲ ꓠ ꓠꓹ ꓢꓲ ꓬꓲ ꓢꓲ ꓒꓽ ꓘꓴ ꓟ ꓔꓯ ꓠ ꓠꓹ ꓢꓲ ꓡ ꓥ ꓐꓰ ꓕꓱ ꓗꓪ ꓬꓳ-ꓦ 10 ꓕꓱ 14 ꓝꓲꓸ ꓗꓪ ꓬꓰ-ꓢꓴ ꓡꓰ ꓕꓱ ꓡꓱ ꓐꓯ ꓖꓶ ꓡ ꓥꓳ꓿ ꓖꓳ ꓟ ꓡꓰ ꓐꓰ ꓕꓲ ꓡꓰ ꓠꓬꓲꓸ ꓟꓲ ꓪꓴ-ꓢ ꓤ ꓠꓱ ꓠꓬ ꓪꓴ-ꓢ ꓮ ꓣꓳ ꓥ ꓡꓳ꓿ ꓪꓴ-ꓢ ꓢꓯꓼ ꓔꓯ ꓠ ꓠꓹ ꓠꓹ ꓔ ꓢꓲ ꓒꓽ ꓬꓲ ꓢꓯꓼ ꓪꓴ-ꓢ ꓢꓯꓼ ꓚꓵ ꓚꓵ ꓥ ꓡ꓾ ꓪꓴ-ꓢ ꓢꓯꓼ ꓬꓲ ꓚꓬꓼ ꓥ ꓡ ꓐꓯ ꓠꓴ ꓟ ꓔꓯ ꓢꓲ ꓬꓲ ꓖꓳ ꓡꓱ ꓒꓯꓼ ꓦꓲ ꓗꓴˍ ꓟ ꓐꓱ ꓗꓴˍ ꓟ ꓪꓴ-ꓢ ꓡꓰ ꓣꓳ ꓔꓯ ꓖꓶ ꓔ꓿ ꓪꓰ ꓠꓬꓲ ꓟꓸ ꓟꓲ ꓮ ꓟꓶ ꓟꓲ ꓠꓯ ꓕꓱ ꓟ ꓠꓯꓸꓼ ꓗꓪ ꓪꓴ-ꓢ ꓐꓯ ꓘꓶ ꓚ ꓢꓴˍ ꓟꓲ ꓐꓯ ꓖꓴ ꓐꓯ ꓖꓴ ꓟꓽ ꓓ꓿ ꓖꓳ ꓡꓱ ꓥꓳ꓿ ꓜꓳꓽˍ ꓟ ꓚ ꓢꓴ ꓖꓶ ꓮꓽ ꓘꓶꓸ ꓙꓳ꓿ ꓕꓲ ꓣꓳ ꓣꓳ ꓟ ꓟꓽ ꓥ ꓥ ꓚ ꓖꓬ ꓟˍ ꓟꓲ ꓬꓲ ꓖꓳ ꓡꓱ ꓔꓲ ꓙꓳ ꓡ꓿ ꓞꓳ ꓤ ꓠꓬ ꓠꓲ ꓬꓲ ꓖꓳ ꓡꓱ ꓥꓳꓽ ꓬꓰ ꓚꓰꓼ ꓟꓽ ꓙꓽ ꓜꓲꓽˍ ꓟ ꓑꓶꓸ ꓓꓴ ꓕꓲ ꓟ ꓕꓲ ꓧꓹ ꓔ ꓥ ꓟꓲ ꓪꓴꓸ ꓡꓰ ꓙꓳˍ꓿ ꓖꓳ ꓡꓱ ꓥ ꓟꓲ ꓬꓲ ꓚꓵ ꓚꓵ ꓟ ꓮ ꓣꓳ ꓥꓳ ꓐꓯ ꓠꓬ ꓬꓲ ꓢꓲ ꓒꓽ ꓢꓯꓼ ꓔꓯ ꓡꓰ ꓢꓷꓸ꓿ ꓬꓲ ꓢꓲ ꓒꓽ ꓢꓲꓽ ꓫꓬ ꓕꓳ ꓶ ꓗꓪ ꓟ ꓬꓲ ꓚꓵ ꓔꓯ ꓡꓰ ꓣꓴ ꓐ ꓡ ꓖꓼ ꓐ ꓡ꓿ ꓮ ꓡꓲꓳ ꓐꓯ ꓠꓬ ꓐꓲ-ꓡꓲ-ꓬ ꓢꓴ ꓠꓽ ꓠꓲ ꓝꓲ ꓓꓴ ꓕꓳ ꓶ 17 ꓕꓱ 11 ꓝꓲꓸ ꓗꓪ ꓡꓳꓸ ꓠꓬ ꓕꓯ ꓐꓲ-ꓡꓲ-ꓬ ꓢꓴ ꓠꓬ ꓮ ꓣꓳ ꓚꓵ ꓚꓵ ꓥ꓿ ꓖꓳ ꓡꓱ ꓥ ꓑꓶꓸ ꓓꓴ ꓬꓲ ꓢꓲ ꓒꓽ ꓒꓳ-ꓡꓳ ꓐꓴ ꓠꓲ ꓬ-ꓑꓳ-ꓡꓳ ꓐꓴ ꓠꓲ ꓥ ꓠꓬ ꓐ-ꓠ-ꓐ ꓐꓴ ꓠꓲ ꓮꓽ ꓘꓶꓸ ꓟꓸ ꓩꓴ ꓡ ꓕꓯ ꓢꓲꓽ ꓫꓬ ꓕꓳ ꓶ ꓗꓪ ꓜꓳꓽ ꓟꓽ ꓜꓳꓽ ꓟ ꓐꓲ-ꓡꓲ-ꓬ ꓢꓴ ꓠꓽ ꓮꓽ ꓘꓶꓸ ꓧꓪ ꓟꓲꓽ ꓠꓬ ꓢꓲ ꓠꓲ ꓒꓳ-ꓡꓳ ꓡꓰ ꓡꓰ ꓕꓳ ꓶ ꓐꓳ ꓕꓽ ꓡꓰ ꓐꓯˍ꓿ ꓮ ꓠꓯ ꓐꓲ-ꓡꓲ-ꓬ ꓘꓴ ꓜꓲ ꓞꓳ ꓐꓴ ꓠꓽ ꓕꓲ ꓕꓲ-ꓢ-ꓡꓳ-ꓠꓲ-ꓬ ꓘꓴ ꓜꓲ ꓞꓳ ꓕꓯꓽ ꓢꓲ ꓗꓪ ꓮꓽ ꓘꓶꓸ ꓒꓵꓽˍ ꓟ꓿ ꓕꓲ ꓕꓲ-ꓢ-ꓡꓳ-ꓠꓲ-ꓬ ꓪꓴꓸ ꓡꓰ ꓟꓲꓽ ꓠꓬꓲ ꓓꓴ ꓖꓶ ꓟꓽ ꓙꓳ꓾ ꓜꓳꓽ ꓟꓽ ꓜꓳꓽ ꓖꓶ ꓔꓯ ꓠꓬꓲ ꓓꓴ ꓖꓶ ꓟꓽ ꓙꓳ꓿ ꓪꓴꓸ ꓟ ꓑꓶꓸ ꓓꓴ ꓬꓲ ꓪꓽ ꓠꓽ ꓗꓯ ꓠꓬ ꓢ ꓞꓰꓻ ꓪ ꓐꓲ-ꓡꓲ-ꓬ ꓢꓴ ꓠꓽ ꓮꓽ ꓘꓶꓸ ꓒꓵꓽˍ ꓥ꓿ ꓮꓸ ꓫꓵ ꓪꓴꓸ ꓠꓬꓲ ꓕꓱ ꓟ ꓠꓬ ꓪꓴ-ꓢ ꓕꓳ ꓶ ꓬꓲ ꓚꓵ ꓟ ꓥ ꓡ꓾ ꓬꓲ ꓢꓯꓼ ꓥ ꓡ꓾ ꓬꓲ ꓟꓲꓽ ꓦꓲ ꓥ ꓡ꓾ ꓬꓲ ꓚꓬꓼ ꓥ ꓡ꓾ ꓬꓲ ꓚꓵ ꓥ ꓡ꓾ ꓪꓴ-ꓢ ꓕꓳ ꓶ ꓗꓪ ꓚꓵ ꓚꓵ ꓓꓵꓽˍ ꓡ ꓟꓽ ꓓꓵꓽˍ ꓡ ꓐꓯˍ ꓟ ꓔꓯ ꓕꓱ ꓡꓱ ꓟꓲꓹ ꓜꓽˍ ꓠꓬꓲ ꓖꓪꓽ ꓠꓬꓲ ꓓꓵꓽ ꓙꓽ ꓖꓪꓽˍ ꓟ ꓠꓬ ꓮ ꓣꓳ ꓬꓲ ꓫꓱꓹ ꓥ ꓪ꓿ ꓮ ꓣꓳ ꓠꓬ ꓬꓲ ꓢꓲ ꓒꓽ ꓢꓯꓼ ꓔꓯ ꓢꓷꓸ ꓢꓷꓸ ꓠꓲ ꓬꓲ ꓢꓲ ꓒꓽ ꓗꓸ ꓠꓯꓸ ꓛꓳˍ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓥ ꓟꓲ ꓪꓴ-ꓢ ꓕꓳ ꓶ ꓔꓱꓹ ꓚꓵˍ ꓟ ꓠꓯꓸꓼ ꓗꓪ ꓖꓼ ꓛꓳ ꓠ ꓗꓹ ꓥ ꓐꓰ ꓣꓳ ꓔꓯ ꓕꓱ ꓡꓱ ꓐꓯ ꓖꓶ ꓡ꓿ ꓮꓳ ꓟ ꓠꓬ ꓮ ꓣꓳ ꓫꓱꓹ ꓮ ꓣꓳ ꓫꓱꓹ ꓢ ꓟ ꓕꓲ ꓟ ꓠꓬ ꓮꓸ ꓫꓵ ꓥ ꓡ ꓐꓯ ꓔꓯ ꓠꓬ ꓮ ꓣꓳ ꓠꓬ ꓬꓲ ꓓꓻ ꓬꓲ ꓧꓳꓽ ꓢꓴ ꓟꓽ ꓙꓳ ꓠꓬ ꓙꓰ ꓟꓽ ꓗꓴꓸ ꓫꓵꓽ ꓕꓲ ꓫꓵꓽ ꓥ ꓐꓷ ꓐꓰ ꓢꓷ ꓪ ꓓꓻˍ ꓡꓳ꓿ ꓬꓲ-ꓫꓲ-ꓚꓲ 34 ꓕꓱ 5 ꓝꓲꓸ ꓗꓪ ꓧꓳꓽ ꓢꓴ ꓟꓽ ꓙꓳˍ ꓟ ꓑꓶꓸ ꓓꓴ ꓠꓴ ꓪꓽ ꓬꓲ-ꓢꓷ-ꓡꓰ ꓐꓴ ꓔꓯ ꓐꓯ ꓖꓶˍ ꓟ ꓠꓬ ꓬꓲ-ꓫꓲ-ꓚꓲ ꓟꓷꓽ ꓠꓷꓹ ꓝꓸ ꓢꓴ ꓗꓪ ꓐꓰ ꓠꓴ ꓪꓽ ꓠꓬ ꓥꓪ ꓣꓳ ꓔꓯ ꓟꓽ ꓧꓳꓽˍ ꓟ ꓑꓶꓸ ꓓꓴ ꓟꓲ ꓓꓻ ꓟꓲ ꓪꓽ ꓚꓲ ꓡꓳ ꓘꓴꓽ ꓪꓴꓸ ꓙꓰ ꓖꓴ ꓪ ꓧꓹ ꓙꓰ ꓖꓴ ꓪ ꓮ ꓡꓲ ꓔ ꓥ ꓠꓴ ꓪꓽ ꓕꓲ ꓜꓴꓻ ꓟ ꓐꓯ ꓢꓲ ꓠꓲ ꓮ ꓣꓳ ꓡꓳꓸ ꓒ ꓔꓯ ꓮꓽ ꓘꓶꓸ ꓗꓽ ꓫꓵꓸ ꓔ ꓟ ꓐꓯˍ ꓟ ꓟꓸ ꓟꓲˍ ꓟꓲ ꓖꓳ ꓗꓪ ꓐꓳ ꓔ ꓓꓴ ꓟ ꓥ ꓪ꓿ ꓬꓲ-ꓫꓲ-ꓚꓲ ꓕꓳ ꓶ ꓠꓯꓸꓼ ꓗꓪ ꓠꓴ ꓪꓽ ꓠꓬ ꓮ ꓣꓳ ꓬꓲ ꓟꓵ ꓞꓶꓽ ꓗꓴꓸ ꓬꓲ ꓟꓵ ꓖꓪꓽ ꓗꓴꓸ ꓬꓲ ꓮꓸ ꓚꓵꓹ ꓓꓳ ꓗꓴꓸ ꓬꓲ ꓧꓪꓽ ꓜꓽ ꓗꓴꓸ ꓖꓳ ꓡꓱ ꓥ ꓟꓲ ꓠꓴ ꓜꓽ ꓐꓳ ꓡꓰ ꓠꓬ ꓠꓴ ꓮ ꓣꓳ ꓟ ꓔꓯ ꓠꓲꓽ ꓙꓲ ꓙꓲ ꓟꓽ ꓦꓵ ꓬꓲ ꓛꓲ ꓒꓯꓹ ꓘꓴꓽ ꓬꓲ ꓝꓲ ꓙ ꓖꓴ ꓪꓴꓸ ꓬꓲ ꓝꓲ ꓒꓲꓼ ꓖꓴ ꓝꓲ ꓕꓱ ꓗꓽ ꓟ ꓑꓶꓸ ꓓꓴ ꓠꓴ ꓪꓽ ꓔꓯ ꓥꓪ ꓣꓳ ꓔꓯ ꓟꓽ ꓦꓵ ꓝꓲ ꓟꓽ ꓡꓳꓸ ꓝꓲ ꓐꓯ ꓓꓴ ꓟ ꓮ ꓣꓳ ꓡꓳꓸ ꓒ ꓔꓯ ꓗꓽ ꓫꓵꓸ ꓔ ꓟ ꓕꓱ ꓡꓱ ꓔꓳꓸ ꓫꓵꓽ ꓥ ꓐꓷ꓿ ꓮ ꓣꓳ ꓐꓯˍ ꓟ ꓕꓱ ꓟ ꓠꓽ ꓠꓲ ꓜꓽ ꓟꓴ ꓟꓽ ꓗꓴꓸ ꓬꓲ ꓬꓲ ꓓꓻ ꓬꓲ ꓙꓰ ꓟꓽ ꓗꓴꓸ ꓬꓲ ꓟꓲ ꓕꓯ ꓕꓲ ꓣꓳ ꓧꓳꓽ ꓡ ꓣꓳ ꓟ ꓗꓸ ꓠꓯꓸ ꓢ ꓐꓲ ꓡꓲ ꓐꓲ ꓡꓲ ꓖꓼ ꓚꓪ ꓟ ꓬꓲ ꓫꓱꓹ ꓕꓱ ꓡꓱ ꓙꓳˍ ꓚꓰꓼˍ ꓐꓷ꓿ ꓪꓴꓸ ꓠꓬꓲ ꓠꓬꓲꓸ ꓟꓲ ꓣꓳ ꓘꓴ ꓜꓲ ꓞꓳ ꓥ ꓟꓲ ꓘꓴ ꓜꓲ ꓞꓳ ꓔꓯ ꓧꓳꓽ ꓢꓴ ꓠꓬ ꓠꓬꓲꓽ ꓩꓴ ꓬꓲ ꓓꓽ ꓟ ꓠꓬꓲꓽ ꓩꓴ ꓙꓳˍ ꓪꓴ-ꓢ ꓬꓲ ꓢꓲꓽ ꓫꓬ ꓟ ꓦ ꓮ ꓕꓽ ꓢꓲ ꓠꓲ ꓘꓴ ꓜꓲ ꓞꓳ ꓗꓪ ꓪꓴ-ꓢ ꓬꓲ ꓟꓲꓽ ꓟꓯꓻ ꓢꓴ ꓘꓴ ꓜꓲ ꓞꓳ ꓗꓪ ꓧꓳꓽ ꓪꓴꓸ ꓟꓴ ꓢꓴ ꓐꓴ ꓕꓲ ꓣꓳ ꓟ ꓠꓲ ꓧꓳꓽ ꓔꓬ ꓓꓴ ꓟ ꓥꓳ꓿ ꓟꓳꓸ ꓖꓶ ꓓꓴ ꓕꓳ ꓶ 22 ꓕꓱ 17 ꓝꓲꓸ ꓗꓪ ꓐꓯ ꓕꓯ ꓢꓲꓽ ꓫꓬ ꓟ ꓦ ꓐꓰ ꓟꓯꓸ ꓡꓰ ꓟ꓾ ꓟꓯꓸ ꓡꓰ ꓟ ꓐꓯˍ ꓟ ꓠꓬ ꓪꓴ-ꓢ ꓤ ꓠꓱ ꓐꓴ ꓘꓳ ꓡꓳ ꓗꓪ ꓥ ꓠꓬ 1 ꓕꓲ-ꓟꓳ-ꓕꓲ-ꓪꓴ ꓕꓳ ꓶ 5 ꓕꓱ 17 ꓝꓲꓸ ꓗꓪ ꓬꓲ ꓜꓲ ꓐꓰ ꓧꓳꓽ ꓗꓴˍ ꓟ ꓟꓲꓽ ꓡꓳꓸ ꓢꓴ ꓔꓯ ꓠꓬ ꓠꓬꓲꓽ ꓝꓸ ꓒꓵꓽ ꓙꓲꓽ ꓙꓳˍ ꓡꓳ ꓐꓯˍ ꓟ ꓔꓯ ꓠꓬ ꓘꓴ ꓜꓲ ꓞꓳ ꓗꓪ ꓧꓳꓽ ꓪꓴꓸ ꓟꓴ ꓢꓴ ꓪꓴ-ꓢ ꓟꓲꓽ ꓗꓪ ꓧꓳꓽ ꓢꓴ ꓕꓱ ꓡꓱ ꓟꓽ ꓙꓳˍ ꓕꓯ ꓬꓲ ꓓꓽ ꓬꓲ ꓠꓬ ꓙꓰ ꓟꓽ ꓗꓴꓸ꓿ ꓮ ꓣꓳ ꓠꓬ ꓧꓳꓽ ꓢꓴ ꓟꓽ ꓙꓳˍ ꓙꓰ ꓟꓽ ꓗꓴˍ ꓟ ꓡꓰ ꓐꓰ ꓘꓴ ꓜꓲ ꓞꓳ ꓐꓴ ꓥ ꓟꓲ ꓕꓱ ꓡꓱ ꓟꓸ ꓔ ꓡꓰ ꓕꓱ ꓡꓱ ꓟꓸ ꓡꓰ ꓟꓲ ꓟꓸ ꓡꓰ ꓟꓲ ꓖꓰ ꓗꓴ ꓥ ꓐꓯˍ ꓟ ꓬꓲ ꓟꓸ ꓟꓲ ꓥ꓿ ꓬꓳ-ꓦ ꓕꓳ ꓶ 16 ꓕꓱ 8 ꓝꓲꓸ ꓗꓪ ꓢꓲꓽ ꓫꓬ ꓟ ꓬꓲ ꓛꓲ ꓡ ꓕꓯ ꓬꓲ ꓡꓰ ꓝꓴꓲ ꓐꓰ ꓙꓲ ꓫꓬ ꓟ ꓐꓰ ꓐꓯ ꓟꓴ ꓘꓶꓽˍ ꓟ ꓔꓯ ꓖꓴ ꓟꓳꓸ ꓖꓶ ꓢꓲ ꓟꓲ ꓠꓯ ꓡ ꓞꓳ ꓔꓯ ꓟꓸ ꓧꓪ ꓛꓲ ꓡ ꓝꓲˍ ꓥ꓿ ꓢꓲꓽ ꓫꓬ ꓟ ꓡꓰ ꓣꓳ ꓠꓯꓸꓼ ꓗꓪ ꓓꓵꓽ ꓙ ꓛꓲ ꓡ ꓝꓲˍ ꓠꓬꓲꓸ ꓟꓲ ꓓꓰ ꓗꓪ ꓛꓳ ꓦꓬꓼ ꓟꓶꓼ ꓘꓶ ꓐꓯˍ ꓟ ꓥ ꓟꓲ ꓠꓴ ꓔꓯ ꓮ ꓕꓽ ꓡꓰ ꓓꓵꓽ ꓙ ꓠꓬꓹ ꓥ꓿ ꓠꓬꓲꓸ ꓟꓲ ꓠꓬ ꓪꓽ ꓘꓴ ꓜꓲꓼ ꓓꓴ ꓙꓲꓹ ꓗꓪ ꓪꓴ-ꓢ ꓔꓯ ꓫꓱꓸ ꓖꓶ ꓠꓹ ꓟ ꓟꓸ ꓟꓲ ꓠ ꓠꓹ ꓠꓹ ꓟ ꓙꓲˍ ꓥꓳ ꓐꓰ ꓠꓴ ꓔꓯ ꓓꓵꓽ ꓙ ꓢꓲ ꓡꓻ ꓥ꓿ ꓕꓳ ꓟ ꓣꓳ ꓓꓵꓽ ꓙ ꓠꓬꓲ ꓠꓴ ꓢꓯꓼ ꓗꓪ ꓙꓳ ꓔꓶꓽ ꓙꓳˍ ꓥ꓿ ꓢꓲꓽ ꓫꓬ ꓟ ꓡꓰ ꓠꓴ ꓔꓯ ꓪꓴꓸ ꓡꓰ ꓟꓽ ꓬꓲꓼ ꓠꓬꓲꓸ ꓖꓴ ꓚꓰꓼˍ ꓐꓯ ꓔꓯ ꓪ ꓡꓻ ꓡ ꓟꓽ ꓢꓱ ꓙ ꓖꓴ ꓶꓽ ꓠꓹ ꓶ ꓪꓴꓽ ꓠ ꓪꓴꓽ ꓧꓶ ꓕꓲ ꓠꓬꓲ ꓟꓲꓽ ꓬꓰˍ ꓟ ꓡꓰ ꓟꓬꓽ ꓜꓲ ꓡꓱ ꓡꓯ ꓮꓸ ꓫꓵ ꓟꓶ ꓘꓶꓽ ꓕꓲ ꓧꓪꓹ ꓢ ꓘꓪ ꓢ ꓟꓬ ꓗꓪ ꓔꓶ ꓚꓳ ꓐꓯ ꓠꓴ ꓟ ꓕꓱ ꓡꓱ ꓓꓵꓽ ꓙꓽ ꓡ ꓪ꓿ ꓖꓳ ꓡꓱ ꓥ ꓟꓲ ꓪꓴ-ꓢ ꓬꓲ ꓢꓲꓽ ꓫꓬ ꓟ ꓠꓲ ꓣꓳ ꓠꓯꓸꓼ ꓗꓪ ꓮ ꓙꓲ ꓠ ꓔ ꓥ꓾ ꓙꓲ ꓠ ꓔ ꓥ ꓐꓰ ꓣꓳ ꓔꓯ ꓕꓱ ꓡꓱ ꓠꓲꓹ ꓟ ꓗꓸ ꓧꓪꓸ ꓛꓲ ꓡ ꓕꓯ ꓟꓸ ꓟꓲ ꓙꓲ ꓙꓲ ꓠ ꓠꓹ ꓠꓹ ꓟ ꓬꓲ ꓖꓳ ꓡꓱ ꓡ ꓟ ꓠꓬ ꓪꓴ-ꓢ ꓬꓲ ꓢꓲꓽ ꓫꓬ ꓟ ꓠꓲ ꓣꓳ ꓔꓯ ꓧꓳꓽˍ ꓟ ꓕꓲ ꓫꓵꓽ ꓥ ꓪ꓿ ꓬꓲ ꓠꓲ ꓧꓳꓽˍ ꓟ ꓔꓯ ꓠ ꓡꓳꓹ ꓢꓲ ꓬꓲ ꓠꓲ ꓘꓶꓸ ꓖꓶ ꓡ ꓟ ꓔꓯ ꓬꓲꓼ ꓠꓬꓲꓸ ꓖꓶ ꓡ ꓟ ꓔꓯ ꓠ ꓠꓹ ꓕꓯ ꓢꓲꓽ ꓫꓬ ꓟ ꓠꓬ ꓬꓲ ꓠꓲꓹ ꓟ ꓗꓪ ꓗꓹ ꓛꓲ ꓡꓰˍ ꓥꓳ꓿ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ ꓙꓳ꓿ ꓮꓸ ꓟꓬꓱꓽ ꓕꓱ ꓟ ꓬꓰ ꓟꓽ ꓬꓰ꓾ ꓖꓳ ꓟ ꓬꓰ ꓟꓽ ꓬꓰ꓿ ꓪꓴꓸ ꓕꓽ ꓐꓯ ꓝꓲ ꓢꓴ ꓟ ꓗꓹ ꓛꓲˍ ꓡ꓿ ꓗꓹ ꓟꓲ ꓛꓲ ꓛꓳꓽ ꓒꓯꓹ ꓠꓴ ꓖꓳ ꓟ ꓔꓯ ꓕꓲ ꓫꓵꓽ ꓤ ꓬꓰ ꓙ ꓡꓰ ꓠꓬ꓾ ꓕꓲ ꓗꓪ ꓔꓯ ꓛꓲꓽ ꓙ ꓡꓰ ꓠꓬ ꓚꓬꓹ ꓡꓰ ꓟꓽ ꓚꓬ꓿ ꓖꓳ ꓟ ꓮꓸ ꓔꓯ ꓤ ꓣꓳ ꓙ ꓡꓰ ꓠꓬ ꓚꓬꓹ ꓡꓰ ꓟꓽ ꓚꓬ ꓔꓯꓹ ꓔ ꓠꓲꓹ ꓟ ꓗꓹ ꓟꓽ ꓛꓲ꓿ ꓪꓴꓸ ꓟ ꓡꓰ ꓐꓰ ꓔꓳꓸ ꓫꓵꓽ ꓢꓲꓽ ꓫꓬ ꓟ ꓥ ꓟꓲ ꓣꓳ ꓔꓯ ꓕꓱ ꓡꓱ ꓕꓱ ꓡꓱ ꓠꓲꓹ ꓟ ꓠꓯꓸꓼ ꓗꓪ ꓡꓱꓼ ꓖꓶ ꓡ ꓓꓵꓽ ꓙꓽ ꓛꓲ ꓡ ꓝꓸ ꓕꓱ ꓡꓱ ꓬꓰ ꓠ ꓔ ꓕꓱ ꓡꓱ ꓬꓰ ꓠ ꓔ ꓕꓱ ꓡꓱ ꓬꓲ ꓫꓵꓹ ꓙꓲꓽ ꓗꓪ ꓥ꓿ ꓕꓲ ꓧꓪꓹ ꓗꓪ ꓮꓸ ꓫꓵ ꓮꓸ ꓫꓵ ꓮꓽ ꓟꓬꓹ ꓫꓵꓽ ꓗꓪ ꓪꓴꓸ ꓡꓰ ꓡꓱꓼ ꓓꓴ ꓙꓳˍ ꓥꓳ ꓡꓰ ꓥ꓿ ꓟꓽ ꓙꓲˍ ꓟ ꓬꓰ ꓥꓳ ꓡꓰ ꓗꓷ ꓠꓴ ꓘꓶꓽ ꓟ ꓟꓽ ꓜꓳꓽ ꓣꓳ ꓟꓽ ꓪꓴꓸ ꓟ ꓟꓽ ꓜꓳꓽˍ ꓟ ꓪꓴ-ꓢ ꓕꓳ ꓪ ꓟꓽ ꓪˍ ꓟ ꓪꓴꓸ ꓔꓯ ꓓꓵꓽ ꓙꓽ ꓡ ꓥꓳ꓿ ꓟꓽ ꓥ ꓠꓬ ꓙꓲˍ ꓟ ꓟꓲꓽ ꓬꓰ ꓠ ꓔ ꓟ ꓠꓬ ꓮ ꓕꓱ ꓟ ꓕꓱ ꓡꓱ ꓬꓰ ꓠ ꓔ ꓐꓷ ꓕꓱ ꓟ ꓙꓲˍ ꓟ ꓟꓲꓽ ꓕꓱ ꓗꓪ ꓕꓲ ꓫꓵꓽ ꓬꓰ ꓠ ꓔ ꓐꓷ ꓐꓯˍ ꓟ ꓕꓱ ꓡꓱ ꓓꓵꓽ ꓙꓽ ꓛꓲ ꓡ ꓓꓵꓽ ꓙꓽˍ ꓟ ꓐꓰ ꓕꓲ ꓡꓱꓹ ꓣꓳ ꓥ ꓟꓲ ꓪꓴꓸ ꓗꓪ ꓬꓰ ꓪ ꓡꓰ ꓕꓽ ꓢꓲꓽ ꓫꓬ ꓟ ꓠꓬ ꓬꓲ ꓠꓲꓽ ꓟ ꓗꓪ ꓗꓹ ꓛꓲ ꓐꓯ ꓓꓽ ꓟꓸ ꓓ ꓐꓷ ꓟꓸ ꓠꓸ ꓪ ꓫꓬꓼ ꓐꓷ ꓐꓯ ꓢꓲ ꓬꓲ ꓠꓲꓽ ꓟ ꓢꓲ ꓡꓲ ꓐꓰ ꓢꓲꓽ ꓫꓬ ꓟ ꓠꓲꓽ ꓟ ꓟꓽ ꓫꓸ ꓡꓰ꓿ ꓮ ꓡꓲ ꓟꓸ ꓡꓰ ꓟꓸ ꓟꓽ ꓠ ꓕꓯ ꓠꓲꓽ ꓟ ꓫꓸ ꓡꓰ ꓥꓳ꓿ ꓖꓳ ꓟ ꓐꓰ ꓕꓲ ꓡꓰ ꓮ ꓣꓳ ꓔꓯ ꓟꓸ ꓙ ꓑꓱꓺ ꓙ ꓢꓴ ꓠꓬ ꓢꓲꓽ ꓫꓬ ꓟ ꓐꓰ ꓘꓴ ꓜꓲ ꓞꓳ ꓗꓪ ꓟꓲꓽ ꓟꓯꓼ ꓢꓴ ꓕꓱ ꓕꓲ ꓜꓴꓻ ꓟ ꓠꓲ ꓟꓸ ꓙ ꓑꓱꓺ ꓙ ꓔꓬ ꓟ ꓥꓳ꓿ ꓝꓮꓲ ꓮ ꓣꓳ ꓫꓱꓹ ꓡꓲ ꓫꓱꓹ ꓕꓲ ꓫꓱꓹ ꓮ ꓣꓳ ꓠꓬ ꓢꓲ ꓡꓲ ꓔꓬ ꓟ ꓬꓲ ꓫꓱꓹ ꓙꓳˍ ꓡꓳ꓿ ꓗꓪ ꓔ ꓟꓶ ꓗꓪ ꓔ ꓗꓲ ꓔꓲ ꓟꓶ ꓗꓲ ꓔꓲ ꓮꓽ ꓘꓶꓸ ꓟꓽ ꓔ꓾ ꓢꓴ ꓠꓬꓲ ꓙꓳꓽ ꓠꓬꓲ ꓟꓽ ꓔ ꓪ ꓫꓵꓽ ꓮ ꓣꓳ ꓫꓱꓹ ꓕꓲ ꓡꓱ ꓔ ꓐꓷ꓿ ꓮ ꓡꓲ ꓗꓪ ꓐꓰ ꓢꓷꓸ ꓪ ꓓꓻ ꓥ ꓐꓯ ꓕꓯ ꓠꓬ ꓬꓲ-ꓢ-ꓬ ꓕꓳ ꓶ 53 ꓕꓱ 7 ꓝꓲꓸ ꓗꓪ ꓢꓲ ꓒꓽ ꓬꓰ-ꓢꓴ ꓔꓯ ꓟꓳꓸ ꓟꓷꓽ ꓠꓷꓹ ꓝꓸ ꓔ ꓟ ꓐꓯ ꓘꓶꓽ ꓕꓱ ꓟ ꓗꓪ ꓔꓯ ꓩꓴ ꓡ ꓕꓯ ꓮ ꓣꓳ ꓠꓬ ꓟꓵ ꓞꓶꓽ ꓖꓴ ꓗꓪ ꓙꓰ ꓬꓲ ꓟꓵ ꓞꓶꓽ ꓡ ꓥ ꓟꓲ ꓟꓽ ꓧꓳ ꓟꓰꓸ ꓢꓯꓼ ꓟꓽ ꓟꓶˍ ꓟ ꓡꓰ ꓐꓰ ꓬꓰ-ꓢꓴ ꓥ ꓟꓲ ꓕꓱ ꓡꓱ ꓥ ꓐꓯˍ ꓟ ꓝꓸ ꓩꓴ ꓡ ꓟ ꓔꓯ ꓡꓳꓸ ꓠꓬ ꓕꓯ ꓢꓰꓼ ꓖꓴ ꓗꓪ ꓢꓲ ꓙꓰˍ ꓟ ꓮ ꓣꓳ ꓥ ꓟꓲ ꓥ ꓔꓯ ꓕꓽ ꓢꓰꓼ ꓡꓯ ꓐꓯ ꓢꓲ ꓑꓲꓽ ꓡꓲ ꓤ ꓑꓲꓽ ꓡꓲ ꓟꓽ ꓧꓳ ꓚꓳˍ ꓟ ꓕꓱ ꓡꓱ ꓫꓵꓽ ꓔꓯ ꓡꓳꓸ ꓟꓳˍ ꓕꓯ ꓮ ꓣꓳ ꓠꓬ ꓢꓲ ꓡꓲ ꓔ ꓪ ꓫꓵꓽ ꓥ꓿ ꓢꓲ ꓡꓲ ꓔꓬ ꓗꓪ ꓟ ꓬꓲ ꓫꓱꓹ ꓙꓳˍ ꓐꓷ ꓐꓯˍ ꓟ ꓠꓬ ꓬꓲ-ꓢ-ꓬ ꯊꓳ 53 ꓕꓱ ꓗꓪ ꓬꓰ-ꓢꓴ ꓔꓯ ꓖꓴˍ ꓟ ꓟꓷꓽ ꓠꓷꓹ ꓝꓸ ꓘꓶꓽ ꓗꓪ ꓐꓰ ꓬꓰ-ꓢꓴ ꓠꓬ ꓕꓱ ꓡꓱ ꓗꓹ ꓥ꓾ ꓮ ꓣꓳ ꓬꓲ ꓫꓱꓹˍ ꓡꓰ ꓐꓰ ꓗꓹ ꓥ ꓐꓯ ꓢꓲ ꓠꓲ ꓝꓸ ꓩꓴ ꓡ ꓕꓯ ꓣꓳ ꓥ ꓟꓲ ꓗꓪ ꓢꓷꓸ ꓪ ꓓꓻ ꓢꓲ ꓡꓲ꓿ ꓢꓲ ꓡꓲ ꓗꓷ ꓡ ꓠꓹ ꓟ ꓐꓱ ꓶ ꓠꓬ ꓠꓬꓲꓸ ꓟꓲ ꓣꓳ ꓘꓴ ꓜꓲ ꓞꓳ ꓗꓪ ꓥ ꓟꓲ ꓕꓱ ꓡꓱ ꓥꓳ꓿ ꓒꓲ-ꓡꓲ-ꓒꓲ ꓕꓳ ꓶ 2 ꓕꓱ 3 ꓝꓲꓸ ꓗꓪ ꓠꓴ ꓪꓽ ꓮꓽ ꓟ ꓥ ꓟꓲ ꓚꓲ ꓛꓬ ꓕꓯꓽ ꓢꓲ ꓗꓪ ꓠꓬ ꓛꓳꓽ ꓒꓯꓹ ꓔꓯ ꓪ ꓜꓲ ꓒꓵꓽˍ ꓟ ꓚꓬꓹ ꓐꓯ ꓡ꓿ ꓥꓪ ꓓꓯꓽ ꓢ ꓠꓴ ꓒꓵꓽˍ ꓥ꓿ ꓪꓴꓸ ꓡꓰ ꓚꓬꓹ ꓪꓰ ꓕꓽ ꓢꓲ ꓡꓲ ꓗ ꓡꓳ ꓫꓵꓽ ꓥꓳ꓿ ꓠꓴ ꓮꓸ ꓫꓵ ꓢꓲ ꓮꓸ ꓫꓵ ꓠꓴ ꓡꓯꓼ ꓗꓪ ꓢꓳ ꓓ ꓥ ꓦ ꓠꓴ ꓠꓬ ꓓꓻ ꓕꓱ ꓡꓱ ꓓꓵꓽ ꓙ ꓐꓯ ꓛꓳꓽ ꓒꓯꓹ ꓓꓯꓽ ꓢ ꓥꓪ ꓔꓲ ꓓꓻ ꓢꓲ ꓥ ꓐꓯ ꓕꓯ ꓠꓲ ꓢꓲ ꓡꓲ ꓟ ꓟꓽ ꓙꓳ ꓡ꓿ ꓠꓽ ꓣꓳ ꓗꓹ ꓢꓲ ꓠꓲ ꓥꓪ ꓓꓯꓽ ꓢ ꓬꓲ ꓓꓻ ꓥ ꓐꓰ ꓐꓯ ꓕꓯ ꓒꓵꓽ ꓠꓲꓹ ꓟꓲ ꓖꓳ ꓗꓪ ꓙꓳ ꓡ꓾ ꓠ ꓡꓳꓹ ꓡꓯꓽ ꓘꓳ ꓠꓲꓹ ꓟꓲ ꓖꓳ ꓗꓪ ꓙꓳ ꓡ ꓕꓯ ꓠꓲꓹ ꓟ ꓢꓲ ꓡꓲ ꓗ ꓡ꓿ ꓬꓲ ꓐꓯ ꓖꓶ ꓣꓳ ꓠ ꓠꓹ ꓠꓲ ꓫꓵ ꓒꓳꓹ ꓔꓳꓹ ꓠꓲꓹ ꓟꓽ ꓫꓵ ꓟꓽ ꓥ ꓕꓯ ꓣꓳ ꓠꓬ ꓮ ꓔꓯ ꓤ ꓟꓴˍ ꓟ ꓗ ꓡ ꓕꓽ ꓠꓬ ꓢꓲ ꓡꓲ ꓟ ꓟꓽ ꓙꓳ ꓡꓳ꓿ ꓠꓴ ꓠꓬꓲ ꓢꓲ ꓠꓴ ꓡꓰ ꓔ ꓠꓴ ꓠꓬꓲ ꓓꓻ ꓥ ꓐꓯ ꓠꓴ ꓟ ꓒꓳꓹ ꓡꓯꓽ ꓘꓳ ꓒꓳꓹ ꓡꓯꓽ ꓘꓳ ꓥ ꓡꓯꓽ ꓘꓳ ꓟ ꓓꓰ ꓓꓳ ꓡ ꓥ꓿ ꓖꓳ ꓡꓱ ꓗꓹ ꓟ ꓑꓶꓸ ꓓꓴ ꓮ ꓣꓳ ꓬꓲ ꓫꓱꓹ ꓠꓬ ꓢꓲ ꓡꓲ ꓗꓹ ꓟ ꓙ ꓣꓳˍ ꓟ ꓫꓱꓹ ꓠꓲꓹ ꓟ ꓵˍ ꓟ ꓫꓱꓹ ꓕꓱ ꓡꓱ ꓙꓳˍ ꓕꓽ ꓢꓲ ꓒꓽ ꓬꓰ-ꓢꓴ ꓡꓰ ꓙ ꓣꓳ ꓠꓹ ꓟ ꓐꓱ ꓶ ꓟ ꓬꓲ ꓛꓳꓽ ꓒꓯꓹ ꓐꓴ ꓠꓬ ꓘꓶꓽ ꓘꓹ ꓘꓹ ꓠꓲꓹ ꓪꓴꓽ ꓪꓽ ꓜꓲꓽ ꓪꓴꓽ ꓪꓽ ꓔꓬ ꓠꓬ ꓢꓲ ꓠꓲ ꓚ ꓡꓰ ꓟꓽ ꓚ ꓡꓯꓼ ꓓꓵꓽ ꓤ ꓫꓸ ꓠꓲ ꓛꓲ ꓥꓪ ꓤ ꓥꓪ ꓠꓲ ꓥꓪ ꓠꓬꓲ ꓕꓽ ꓬꓰ-ꓢꓴ ꓠꓬ ꓢꓲ ꓪ ꓬꓲ ꓐꓽ ꓔꓴ ꓢꓲ ꓠꓲ ꓑ ꓙꓬ ꓒꓯꓹ ꓕꓲ ꓒꓯꓹ ꓔꓯꓹ ꓡ ꓬꓯꓼ ꓒꓶꓽ ꓢꓲ ꓒꓶꓽ ꓮ ꓡꓯꓹ ꓐꓯ ꓕꓲ ꓟ ꓔꓯꓹ ꓡ ꓤ ꓙꓬ ꓕꓲ ꓒꓰꓹ ꓗꓷ ꓡ ꓛꓲ ꓒꓯꓹ ꓕꓲ ꓛꓲ ꓒꓯꓹ ꓞꓲ ꓛꓲ ꓒꓯꓹ ꓞꓲ ꓮꓳ ꓢꓲ ꓠꓲ ꓞꓲ ꓓꓳ ꓕꓽ ꓢꓲ ꓠꓲ ꓮ ꓡꓲ ꓐꓯ ꓠꓴ ꓪꓽ ꓠꓬ ꓥ ꓔꓯ ꓟꓸ ꓒ ꓘꓴ ꓥꓳ ꓘꓴ ꓜꓰ ꓥꓳ ꓟꓸ ꓒ ꓥꓳ ꓢꓲ ꓒ ꓘꓴ ꓥꓳ ꓘꓴ ꓜꓰ ꓥꓳ ꓠꓴ ꓪꓽ ꓢꓲ ꓒ ꓥꓪ ꓥꓳ ꓠꓴ ꓪꓽ ꓢꓲ ꓒ ꓥꓪ ꓠꓴ ꓪꓽ ꓛꓲ ꓒꓯꓹ ꓞꓲ ꓖꓶ ꓟ ꓔꓯ ꓓꓵꓽ ꓙ ꓠꓬꓲ ꓪꓴꓸ ꓡꓰ ꓬꓰ ꓠꓴ ꓪꓽ ꓥ ꓟꓲ ꓕꓲ ꓣꓳ ꓛꓳꓽ ꓕꓲ ꓣꓳ ꓙ ꓣꓳ ꓟ ꓠꓲꓹ ꓟ ꓡꓰ ꓕꓱ ꓡꓱ ꓣꓱꓽ ꓙ ꓡꓯꓽ ꓘꓳ ꓕꓯ ꓮꓸ ꓫꓵ ꓢꓴ ꓓꓴ ꓙꓳ ꓓꓴ ꓙꓳ ꓡ ꓡ ꓪꓰ ꓟ ꓠꓲꓹ ꓟ ꓡꓰ ꓛꓲ ꓒꓯꓹ ꓞꓲ ꓡ ꓢꓴ ꓔꓯ ꓮ ꓡꓲ ꓟ ꓑꓱꓹ ꓠꓲꓹ ꓫꓵ ꓡ ꓐꓯ ꓓꓴ ꓮ ꓡꓲ ꓟ ꓡꓰ ꓐꓯ ꓠꓲꓹ ꓟ ꓫꓵ ꓫꓸ ꓟꓳ ꓟ ꓫꓸ ꓟꓳ ꓟ ꓐꓯ ꓓꓴ ꓮ ꓓꓰ ꓡꓲ ꓡꓯꓼ ꓙꓳ ꓥꓳ꓿ ꓪꓴꓸ ꓔꓯ ꓠꓬ ꓢꓲ ꓡꓲ ꓟ ꓙꓳ ꓡ ꓙ ꓣꓳ ꓟ ꓠꓲꓹ ꓟ ꓗꓪ ꓐꓰ ꓵ ꓟ ꓠꓲꓹ ꓟ ꓙꓳ ꓠꓹ ꓟ ꓠꓬ ꓪꓴ-ꓢ ꓤ ꓠꓱ ꓐꓴ ꓐꓱ ꓶ ꓮ ꓣꓳ ꓠꓬ ꓙ ꓣꓳ ꓢꓲ ꓬꓲ ꓢꓯꓼ ꓟꓽ ꓟꓶ ꓟꓽ ꓒꓳꓹ ꓔꓳꓹ ꓟꓽ ꓡꓯꓼ ꓧꓹ ꓟ ꓡꓰ ꓐꓰ ꓣꓳ ꓥ ꓟꓲ ꓔ ꓕꓽ ꓠꓽ ꓮ ꓣꓳ ꓫꓱꓹ ꓡꓰ ꓐꓰ ꓢꓲ ꓡꓰ ꓗꓷ ꓡꓳ꓿ ꓖꓳ ꓟ ꓠꓬ ꓡꓲ ꓫꓱꓹ ꓕꓲ ꓫꓱꓹ ꓟ ꓥ ꓪ꓿ ꓮ ꓣꓳ ꓫꓱꓹ ꓥꓪꓽ ꓫꓱꓹ ꓕꓲ ꓫꓱꓹ ꓠꓬ ꓮꓸ ꓫꓵ ꓥ ꓡ ꓐꓯ ꓕꓯ ꓠꓬ ꓮ ꓣꓳ ꓠꓬ ꓜ ꓟꓴ ꓟꓽ ꓐ ꓡ ꓟ ꓡꓱ ꓖꓰ ꓗꓴ ꓜ ꓟꓴ ꓟꓽ ꓐ ꓡ ꓫꓵꓽ ꓬꓲ ꓟꓸ ꓟꓲ ꓙꓳˍ ꓥ ꓐꓯ ꓓꓴ ꓟ ꓕꓱ ꓡꓱ ꓮ ꓣꓳ ꓟꓽ ꓡꓳꓸ ꓠꓬꓲ ꓟꓽ ꓢꓷ ꓬꓲ ꓪꓽ ꓡꓰ ꓡꓳꓸ ꓠꓬꓲ ꓢꓴ ꓠꓲ ꓐꓯ ꓕꓽ ꓔꓽ ꓖꓴ ꓕꓱ ꓡꓱ ꓚ ꓟ ꓗꓪ ꓬꓲ ꓘꓶꓻ ꓕꓲ ꓘꓶꓻ ꓘꓶꓻ ꓢꓲ ꓠꓲ ꓕꓲ ꓟꓹ ꓟ ꓪꓴꓸ ꓗꓪ ꓦꓱꓽ ꓕꓽ ꓦꓯꓸ ꓑꓸ ꓕꓲ ꓟꓹ ꓟ ꓗꓪ ꓦꓱꓽ ꓦꓯꓸ ꓑꓸ ꓕꓲ ꓟꓹ ꓟ ꓗꓪ ꓦꓱꓽ ꓬꓲ ꓠꓬ ꓢꓶꓽ ꓟ ꓶꓼ ꓤ ꓟꓳꓻ ꓟꓽ ꓘꓴ ꓢꓲ ꓠꓲ ꓮꓽ ꓘꓶꓻ ꓮ ꓣꓳ ꓠꓽ ꓠꓲ ꓮꓽ ꓘꓶꓻ ꓡꓳꓸ ꓫꓸ ꓪꓴ ꓫꓵꓽ ꓜ ꓟꓴ ꓟꓽ ꓐ ꓡꓳ ꓫꓵꓽ ꓟꓽ ꓕꓲ ꓣꓳ ꓫꓵꓽ ꓮ ꓣꓳ ꓕꓲ ꓫꓵꓽ ꓥ ꓐꓯ ꓥ꓿ ꓖꓳ ꓡꓱ ꓗꓹ ꓟ ꓑꓶꓸ ꓓꓴ ꓮ ꓣꓳ ꓠꓬ ꓚꓲ ꓛꓬ ꓜ ꓟꓴ ꓟꓽ ꓐ ꓡ ꓟ꓿ ꓖꓳ ꓡꓱ ꓠꓬꓲ ꓟꓴꓽ ꓖꓪ ꓕꓳ ꓶ 23 ꓕꓱ 4 ꓝꓲꓸ ꓗꓪ ꓐꓯ ꓕꓯ ꓠꓴ ꓔꓳꓹ ꓓꓻ ꓐꓰ ꓠꓴ ꓙꓽ ꓥꓳꓽ ꓡꓰ ꓥꓪ ꓔꓯ ꓕꓱ ꓡꓱ ꓐꓰ ꓔꓳꓹ ꓔ ꓖꓶˍ ꓡꓳ ꓐꓯˍ꓿ ꓔꓳꓹ ꓓꓻ ꓐꓯˍ ꓟ ꓠꓬ ꓠꓲꓽ ꓩꓴ ꓔꓯ ꓓꓶꓽ ꓓꓴ꓾ ꓪꓳꓻ ꓒ ꓔꓯ ꓓꓶꓽ ꓓꓴ꓾ ꓙꓽ ꓥꓳꓽ ꓐꓯˍ ꓟ ꓠꓬ ꓖꓳ ꓖꓳ ꓔ ꓢꓲ ꓠꓬ ꓮ ꓣꓳ ꓡꓳꓸ ꓒ ꓙꓽ ꓥꓳꓽ ꓟ ꓮꓽ ꓟꓽ ꓕꓲ ꓢꓲ ꓠꓲ ꓖꓪ ꓠꓬ ꓢꓶꓽ ꓠꓬ ꓟꓳꓼ ꓤ ꓮ ꓚꓱꓹ ꓮꓽ ꓗꓴꓷꓼ ꓡꓰ ꓟꓶ ꓗꓴꓷꓼ ꓡꓰ ꓥꓳ ꓞꓰꓻ ꓫꓬ ꓞꓰꓻ ꓫꓬ ꓓꓴ ꓟ ꓔꓯ ꓬꓲ ꓗꓷ ꓚ ꓔꓯ ꓡꓰ ꓥꓳ ꓓꓯ ꓩꓴ ꓡ ꓠꓹ ꓟ ꓥꓳ ꓚꓱꓹ ꓙ ꓠꓹ ꓟ ꓙꓽ ꓥꓳ ꓖꓳ ꓖꓳ꓿ ꓮ ꓔ ꓣꓳ ꓡꓳꓸ ꓒ ꓠꓬ ꓠꓬꓲꓽ ꓕꓶꓻ ꓔꓯꓹ ꓔ ꓥꓳ ꓓꓴ ꓕꓲ ꓟ ꓛꓴꓽ ꓙꓳ ꓢꓴ ꓔꓯ ꓔꓳꓹ ꓓꓴ ꓕꓲ ꓟ ꓪꓴꓸ ꓡꓰ ꓠꓬꓲ ꓔꓳꓹ ꓓꓻ ꓐꓰ ꓙꓽ ꓥꓳ꓿ ꓟꓴꓽ ꓖꓪ ꓕꓳ ꓶ 23 ꓕꓱ 4 ꓝꓲꓸ ꓗꓪ ꓠꓴ ꓠꓬ ꓠꓴ ꓔꓳꓹ ꓓꓻ ꓐꓰ ꓠꓴ ꓙꓽ ꓥꓳ ꓡꓰ ꓥꓪ ꓔꓯ ꓔꓳꓹ ꓔ ꓖꓶˍ ꓡꓳ ꓐꓰ ꓐꓳˍ ꓟ ꓠꓬ ꓕꓱ ꓟ ꓪꓴꓸ ꓠꓬꓲ ꓐꓳˍ꓿ ꓪꓴ-ꓢ ꓡꓰ ꓣꓳ ꓔꓯ ꓟꓽ ꓡꓳꓸ ꓙ ꓠꓬ ꓜ ꓟꓴ ꓟꓽ ꓐ ꓡ꓿ ꓪꓴ-ꓢ ꓗꓪ ꓐꓰ ꓢꓲ ꓡꓰ ꓠꓬꓲꓸ ꓟꓲ ꓣꓳ ꓕꓲ ꓧꓪꓹ ꓕꓲ ꓧꓪꓹ ꓓꓵꓽ ꓙꓽ ꓕꓯ ꓠꓬ ꓮꓸ ꓫꓵ ꓟꓽ ꓢꓷꓸ ꓔ ꓕꓯ ꓠꓬ ꓥ ꓠꓽ ꓝꓴꓲ ꓟꓽ ꓙꓳ ꓕꓱ ꓡꓱ ꓐꓯ ꓐ ꓡ꓿ ꓖꓳ ꓡꓱ ꓥ ꓟꓲ ꓬꓲ ꓜꓲ ꓐꓰ ꓠꓴ ꓢꓷꓸ ꓡꓰ ꓗꓸ ꓠꓯ ꓘꓶꓽ ꓘꓹ ꓓꓴ ꓕꓲ ꓘꓶꓽ ꓡꓰ ꓟꓽ ꓙꓳ꓾ ꓝꓴꓲ ꓟꓽ ꓙꓳ ꓐꓰ ꓐꓯ ꓟꓽ ꓠ꓿ ꓦ ꓐ ꓛꓲ ꓗꓪ ꓞꓳ ꓤ ꓕꓲ ꓣꓳ ꓖꓰ ꓙꓳ ꓤ ꓠꓲ ꓶꓻ ꓡꓶꓽ ꓶꓻ ꓡꓶꓽ ꓶꓻ ꓡꓶꓽ ꓖꓰ ꓕꓱ ꓟ ꓮꓸ ꓫꓵ ꓞꓳ ꓤ ꓕꓲ ꓣꓳ ꓐꓯ ꓓꓴ ꓟꓽ ꓢꓷꓸ꓿ ꓖꓳ ꓖꓶ ꓦ ꓐ ꓛꓲ ꓪ ꓫꓬꓼ ꓫꓬꓹ ꓔ ꓕꓽ ꓠꓲ ꓤ ꓟꓶ ꓤ ꓥ ꓞꓳ ꓑ ꓤ ꓥ ꓐꓯ ꓓꓴ ꓟꓳꓻ ꓫꓬꓼ ꓡ꓿ ꓮꓳ ꓟ ꓓꓯꓽ ꓢ ꓤ ꓟꓶ ꓕꓲ ꓶꓻ ꓡꓶꓽ ꓶꓻ ꓡꓶꓽ ꓡꓯꓼ ꓡ ꓕꓽ ꓠꓲ ꓮꓳ ꓕꓲ ꓣꓳ ꓟ ꓡꓲ ꓟꓬ ꓢꓴ ꓟ ꓡꓲ ꓔ ꓟ ꓐꓯ ꓓꓴ ꓟꓳꓻ ꓫꓬꓼ ꓡ ꓡꓯ ꓥ꓿ ꓮꓽ ꓘꓶꓸ ꓮꓽ ꓘꓶꓸ ꓟꓳꓻ ꓫꓬꓼ ꓡ ꓪ ꓔ ꓟꓲ ꓟ ꓓꓳ ꓡ ꓕꓽ ꓠꓽ ꓠꓲ ꓬꓲ ꓛꓱꓽ ꓖꓶ ꓮꓽ ꓙꓵ ꓢꓷꓸ ꓡꓰ ꓗꓪ ꓬꓲ ꓠꓽ ꓓꓴ ꓗꓪ ꓙꓳ ꓖꓶ ꓢꓷꓸ ꓡꓰ ꓟꓽ ꓥ ꓡ꓿ ꓖꓳ ꓟ ꓕꓯꓽ ꓢꓲ ꓗꓪ ꓟꓴ ꓡꓳꓸ ꓔꓱꓹ ꓫꓵ 12 ꓙꓵꓹ ꓛꓲ ꓡ ꓕꓽ ꓠꓽ ꓠꓲ ꓬꓲ ꓐꓯ ꓞꓲꓽ ꓟ ꓬꓲ ꓗꓪ ꓕꓲ ꓚꓱꓹ ꓤ ꓟ ꓬꓲ ꓑꓶꓸ ꓟ ꓕꓲ ꓚꓱꓹ ꓤ ꓓꓳꓺ ꓐꓷ ꓡꓯ ꓐꓯ ꓓꓴ ꓟ ꓕꓱ ꓡꓱ ꓐꓯ ꓞꓲꓽ ꓗꓪ ꓪꓴꓸ ꓑꓸ ꓩꓴ ꓤ ꓕꓲ ꓣꓳ ꓟ ꓐꓯ ꓞꓲꓽ ꓗꓪ ꓙꓳ ꓓꓴ ꓟ ꓪꓴꓸ ꓑꓸ ꓩꓴ ꓟ ꓙꓳ ꓐꓷ ꓡꓯ ꓐꓯ ꓓꓴ ꓟ ꓪꓴꓸ ꓠꓬꓲ ꓗꓪ ꓛꓲ ꓟꓳꓻ ꓫꓬꓼ ꓡ꓿ ꓪꓴ-ꓢ ꓔꓯ ꓪꓺ ꓜꓲ ꓕꓲ ꓠꓬ ꓪꓺ ꓜꓲ ꓟꓳꓼ ꓡꓳ ꓔꓱꓹ ꓫꓵ ꓕꓲ ꓠꓬ ꓪꓺ ꓜꓲ ꓟꓳꓻ ꓫꓬꓼ ꓡ ꓟ ꓡꓰ ꓐꓰ ꓠꓬꓲꓸ ꓟꓲ ꓟꓲ ꓠꓯ ꓞꓳ ꓤ ꓐꓴ ꓠꓬ ꓪꓴ-ꓢ ꓟꓲꓽ ꓙꓬ ꓗꓪ ꓙꓲ ꓫꓬ ꓖꓴ ꓡꓰ ꓢꓴ ꓟꓽ ꓙꓳ꓿ ꓓꓵꓽ ꓙˍ ꓟꓲ ꓝꓴꓲ ꓞꓳ ꓠꓬꓲ ꓔꓬ ꓟꓲ ꓝꓴꓲ ꓳ' ꓠꓶꓸ ꓕꓱ ꓟ ꓠꓬ ꓮ ꓕꓯ ꓥ ꓟꓲ ꓟꓽ ꓡꓵ ꓠꓽ ꓔꓬ ꓟꓽ ꓠ ꓟꓽ ꓞꓳ ꓤ ꓠꓽ ꓬꓲꓼ ꓟꓶ ꓡꓰ ꓡꓰ ꓬꓲꓼ ꓟꓬ ꓘꓳ ꓗꓴ ꓟꓽ ꓡꓵ ꓔꓬ ꓟꓽ ꓠ ꓬꓲ ꓔꓯ ꓟ ꓢꓴ ꓡꓴ ꓢꓴ ꓡꓴ ꓢꓴ ꓢꓰꓸ ꓔ ꓔ ꓑꓳꓸ ꓡꓵ ꓠꓬꓽ ꓠ ꓔ ꓡꓵ ꓔ ꓑꓳꓸ ꓗꓪ ꓠꓬ ꓪꓴ-ꓢ ꓠꓲꓹ ꓡꓶꓽ ꓟ ꓗꓪ ꓠꓬꓲ ꓠꓽ ꓖꓼ ꓟꓶ ꓟꓽ ꓘꓴˍ ꓟ ꓦ ꓑ ꓕꓲ ꓠꓽ ꓪꓴ-ꓢ ꓠꓲꓹ ꓡꓶꓽ ꓖꓼ ꓔꓬ ꓐꓯ ꓖꓶ ꓦ ꓑ ꓟꓽ ꓥ ꓔꓯ ꓢꓲ ꓕꓲ ꓧꓪꓹ ꓖꓼ ꓖꓬ ꓢꓴ ꓧꓪ ꓪꓴꓸ ꓡꓲ ꓔ ꓟꓽ ꓑꓶꓸ ꓓꓴ ꓘꓶꓽ ꓘꓹ ꓓꓴ ꓟꓽ ꓙꓳ꓿ ꓣꓳ-ꓟ ꓕꓳ ꓶ 6 ꓕꓱ 23 ꓝꓲꓸ ꓗꓪ ꓐꓯ ꓕꓯ ꓠꓬ ꓞꓳ ꓤ ꓠꓬ ꓙꓲ ꓫꓬ ꓢꓴ ꓕꓲ ꓣꓳˍ ꓟꓲ ꓟꓽ ꓙꓳ꓿ ꓟꓽ ꓙꓳ ꓟ ꓑꓶꓸ ꓓꓴ ꓬꓰ-ꓢꓴ ꓫꓵꓻ ꓡ ꓟ ꓖꓳ ꓡꓱ ꓠꓬꓲ ꓪꓴꓸ ꓐꓯ ꓣꓳˍ ꓡꓰ ꓢꓲ ꓢꓯꓼ ꓟꓬ ꓝꓸ ꓟꓶ ꓓ ꓥ꓿ ꓬꓲ-ꓩꓴ-ꓢꓳ 2 ꓕꓱ 8 ꓝꓲꓸ 9 ꓝꓲꓸ ꓗꓪ ꓡꓳꓸ ꓠꓬ ꓕꓯ ꓢꓯꓼ ꓟꓬ ꓝꓸ ꓟꓶˍ ꓟ ꓠꓬ ꓟꓶ ꓒꓵꓽ ꓠꓬꓲ ꓟꓶ ꓫꓵꓽ ꓟꓽ ꓥ꓿ ꓪꓴ-ꓢ ꓬꓲ ꓣꓱꓽ ꓛꓰ ꓡꓯꓼ ꓫꓴ ꓗꓪ ꓐꓰ ꓬꓲ ꓫꓱꓸ ꓤ ꓠꓲꓹ ꓑꓶꓸ ꓓꓴ ꓛꓱꓼ ꓡꓱꓼ ꓐꓱ ꓗꓪ ꓟꓲꓽ ꓬꓰ ꓢꓴ ꓟ-ꓕꓲ 20 ꓕꓱ ꓗꓪ ꓡꓳꓸ ꓠꓬ ꓕꓯ ꓟꓶꓼ ꓘꓶꓽ ꓥꓪꓽ ꓙꓲ ꓗꓪ ꓚꓳ ꓡ ꓢꓴ ꓖꓶ ꓕꓲ ꓒꓯꓼ ꓠꓯ ꓠꓯ ꓣꓳ ꓡꓰ ꓩꓴ ꓧꓪ ꓕꓲ ꓒꓯꓼ ꓟꓳꓼ ꓡꓳ ꓔꓱꓹ ꓫꓬ ꓟ ꓖꓶ ꓕꓲ ꓒꓯꓼ ꓮꓽ ꓠꓽ ꓟꓽ ꓔꓱꓹ ꓐꓴ ꓟ ꓪꓽ ꓜꓽ ꓪꓴꓸ ꓢꓴ ꓟ ꓡꓳ ꓑ ꓒ ꓕꓱ ꓟ ꓟꓽ ꓔꓱꓹ ꓥ ꓠꓴꓽ ꓠꓽ ꓠꓽ ꓗꓴ ꓙꓲ ꓙꓳ ꓡꓰ ꓩꓴ ꓡꓰ ꓠꓴ ꓥ ꓫꓵꓽ ꓕꓲ ꓒꓯꓼ ꓥꓪ ꓙꓲ ꓕꓲ ꓙꓲ ꓬꓰ ꓟ ꓖꓶ ꓕꓲ ꓒꓯꓼ ꓕꓱ ꓟ ꓬꓲ ꓖꓶ ꓡꓰ ꓟ ꓥ ꓐꓯꓳ꓿ ꓳ ꓡꓰ ꓐꓯ ꓧꓳ ꓡ ꓕꓽ ꓡꓰ ꓐꓯ ꓬꓲ ꓢꓲ ꓒꓽ ꓠꓲ ꓐꓯ ꓥ ꓥꓪ ꓒꓵꓽ ꓶ ꓠꓬ ꓥꓪ ꓡꓲ ꓖꓶ ꓙꓲꓽ ꓙꓳ ꓠꓬ ꓖꓶ ꓥꓪ ꓞꓳ ꓙꓲ ꓬꓰ ꓟ ꓑꓶꓸ ꓓꓴ ꓠꓴ ꓥꓪ ꓔꓯ ꓟꓬ ꓔꓳꓹ ꓡ꓿ ꓥꓪ ꓠꓬ ꓮꓽ ꓘꓶꓹ ꓫꓱꓸ ꓤ ꓢꓲ ꓠꓲ ꓟꓶ ꓟꓽ ꓒꓵꓽ ꓢꓴ ꓔꓯ ꓟꓲ ꓕꓲ ꓡꓲ ꓐꓰ ꓟꓶ ꓞꓲ ꓠꓲꓹ ꓫꓸ ꓡꓳ꓿ ꓢꓯꓼ ꓟꓬ ꓠꓬ ꓖꓳ ꓡꓱ ꓔꓳꓸ ꓫꓵꓽ ꓥ ꓪ꓿ ꓟꓶ ꓟꓶ ꓟꓽ ꓒꓵꓽ ꓟꓶ ꓟꓽ ꓒꓵꓽ ꓥ ꓟꓲ ꓜꓽ ꓔꓲ ꓬꓰ-ꓢꓴ ꓪꓴꓸ ꓠꓬꓲ ꓣꓳ ꓔꓯ ꓢꓯꓼ ꓟꓬ ꓠꓬ ꓬꓲ ꓒꓵꓽ ꓟꓽ ꓐꓯ ꓐꓯ ꓕꓱ ꓡꓱ ꓖꓶ ꓡ ꓪꓳ ꓫꓵꓽ ꓥ ꓪ꓿ ꓐꓯ ꓠꓴ ꓟ ꓮ ꓣꓳ ꓠꓬ ꓜ ꓟꓴ ꓟꓽ ꓐ ꓡ ꓙꓲ ꓫꓬꓹ ꓟ ꓗꓪ ꓟꓲ ꓫꓱꓽ ꓛꓲ ꓟꓽ ꓐ ꓡ ꓖꓳ ꓡꓱ ꓥ ꓟꓲ ꓪꓴ-ꓢ ꓠꓱ ꓠꓲꓹ ꓗꓪ ꓐꓰ ꓣꓳ ꓔꓯ ꓢꓯꓼ ꓟꓬ ꓝꓸ ꓖꓶ ꓡ꓿ ꓳ ꓡꓱ ꓐꓯ ꓠꓱ ꓠꓲꓹ ꓗꓪ ꓐꓰ ꓢꓯꓼ ꓟꓬ ꓝꓸ ꓖꓶ ꓡ ꓠꓬ ꓟꓽ ꓜ ꓟꓴ ꓖꓶ ꓓꓻ ꓥꓳ ꓐ ꓟꓽ ꓥ꓿ ꓣꓳ ꓠꓬ ꓚꓱꓹ ꓬꓲꓼ ꓡ ꓠꓹ ꓔ ꓡꓶꓸ ꓠꓹ ꓔ ꓫꓬꓹ ꓦꓵ ꓠ ꓗꓹ ꓡꓯꓼ ꓫꓵ ꓡꓱꓸ ꓖꓰ ꓡꓯꓼ ꓫꓵ ꓔꓴ ꓡ꓾ ꓪꓴꓸ ꓙꓰ ꓡꓯꓼ ꓫꓵ ꓬꓲꓼ ꓡ ꓕꓱ ꓟ ꓠꓬ ꓮꓽ ꓘꓶꓹ ꓣꓳ ꓚꓲˍ ꓟ ꓐꓯ ꓘꓶꓽ ꓥ ꓪ꓿ ꓞꓳ ꓤ ꓠꓬ ꓙꓲꓽ ꓤ ꓙꓲꓽ ꓬꓰ ꓓꓴ ꓟꓽ ꓥ꓿ ꓕꓲ ꓧꓪꓹ ꓡꓱꓸ ꓠꓬ ꓠꓬꓲꓽ ꓧꓪꓹ ꓕꓽ ꓡꓱꓸ ꓝꓲ ꓬꓲ ꓠꓻ ꓓꓴ ꓮꓽ ꓓꓯ ꓮꓽ ꓘꓶꓹ ꓗꓷ ꓡꓰ ꓕꓯ ꓟꓽ ꓐꓲ꓿ ꓖꓳ ꓥ ꓑꓶꓸ ꓓꓴ ꓜꓽ ꓟꓴ ꓜꓽ ꓟꓴ ꓢꓲ ꓠꓲ ꓚꓲ ꓛꓬ ꓗꓳ ꓓꓱ ꓔꓯˍ ꓟꓲ ꓪꓴ-ꓢ ꓐꓰ ꓕꓲ ꓛꓳ ꓙꓵꓽ ꓢꓲ ꓢꓲꓽ ꓫꓬ ꓟ ꓗꓪ ꓐꓰ ꓙꓵꓽ ꓧꓪꓸ ꓡꓰ ꓠꓹ ꓟ ꓣꓳ ꓚꓲ ꓥ꓿ ꓖꓳ ꓡꓱ ꓥ ꓟꓲ ꓞꓳ ꓤ ꓠꓬ ꓢꓯꓼ ꓟꓬ ꓟꓶ ꓒꓵꓽˍ ꓟ ꓠꓽ ꓟꓽ ꓥ ꓥ ꓟꓲ ꓬꓰ-ꓢꓴ ꓑꓶꓸ ꓓꓴ ꓣꓳ ꓔꓯ ꓢꓯꓼ ꓟꓬ ꓖꓶ ꓡ ꓟ ꓥ ꓪ ꓐꓰ ꓕ ꓟꓲ ꓡꓰ ꓝꓲ꓿ ꓮ ꓣꓳ ꓫꓱꓹ ꓛꓳꓽ ꓫꓱꓹ ꓕꓲ ꓫꓱꓹ ꓠꓬ꓾ ꓮ ꓣꓳ ꓫꓱꓹ ꓛꓳꓽ ꓫꓱꓹ ꓕꓲ ꓫꓱꓹ ꓠꓬ ꓬꓲ ꓢꓲ ꓒꓽ ꓐꓱ ꓶ ꓙꓲ ꓖꓴ ꓙꓳˍ ꓐꓷ꓿ ꓮ ꓣꓳ ꓦꓱꓽˍ ꓟ ꓠꓬ ꓮꓸ ꓫꓵ ꓪꓴꓸ ꓠꓬꓲ ꓦꓱꓽˍ ꓬꓲ ꓠꓴ ꓠꓴ ꓛꓲ ꓬꓲ ꓠꓴ ꓠꓴ ꓞꓱꓻ ꓓꓴ ꓦꓵꓽ ꓥ꓿ ꓠꓱ ꓟ ꓦꓬꓼ ꓠꓬꓲ ꓗꓪ ꓠꓬ ꓐꓴ ꓞꓶꓽ ꓟꓽ ꓙꓳˍ ꓟ ꓑꓶꓸ ꓓꓴ ꓬꓲ ꓟꓵ ꓟ ꓞꓶꓽ ꓢꓲ ꓠꓲ ꓡꓽ ꓐꓽ ꓫꓬꓹ ꓐꓴ ꓞꓶꓽ ꓫꓬꓹ ꓢꓲ ꓙꓬ ꓝꓲꓸ ꓗꓪ ꓖꓪꓽ ꓠꓹ ꓟ ꓐꓱ ꓮ ꓣꓳ ꓦꓵꓽ ꓟ ꓕꓱ ꓟ ꓪꓴꓸ ꓠꓬꓲ ꓦꓵꓽ ꓥ꓿ ꓮ ꓣꓳ ꓟꓵ ꓞꓶꓽ ꓢꓲ ꓠꓲ ꓖꓪ ꓶꓻ ꓡꓯꓼ ꓬꓰ ꓢꓴ ꓔꓯ ꓪꓴꓽ ꓙꓽ ꓢꓲ ꓕꓴ ꓧꓪ ꓡ ꓠꓹ ꓟ ꓐꓱ ꓦꓵꓽ ꓕꓲ ꓧꓪꓹ ꓧꓪ ꓮ ꓣꓳ ꓤ ꓟꓵ ꓢꓱꓽ ꓡ ꓕꓽ ꓠꓽ ꓠꓲ ꓮ ꓣꓳ ꓕꓲ ꓘꓳꓼ ꓛꓲ ꓙꓳˍ ꓟ ꓮ ꓣꓳ ꓬꓲ ꓡꓯꓹ ꓤ ꓛꓴꓽ ꓗꓹ ꓓꓴ ꓢꓰꓼ ꓗꓹ ꓓꓴ ꓪꓴꓸ ꓡꓰ ꓦꓵꓽ ꓥꓳ ꓡꓯ ꓥ꓿ ꓮ ꓣꓳ ꓗꓪ ꓐꓰ ꓕꓲ ꓚ ꓟ ꓠꓽ ꓠꓲ ꓬꓲ ꓦꓵꓻ ꓢꓴ ꓬꓲ ꓢꓲ ꓒꓽ ꓐꓱ ꓶ ꓙꓲ ꓖꓴ ꓟ ꓪꓴꓸ ꓡꓰ ꓖꓶ ꓠꓬꓲ ꓬꓰ ꓠꓯ ꓬꓲ ꓢꓲ ꓒꓽ ꓠꓬ ꓮ ꓣꓳ ꓔꓯ ꓡꓳꓸ ꓙ ꓔ ꓙ ꓪꓴꓸ ꓗꓪ ꓕꓲ ꓩꓴꓸ ꓖꓰ ꓪ꓿ ꓖꓳ ꓡꓱ ꓥ ꓟꓲ ꓮ ꓣꓳ ꓗꓪ ꓐꓰ ꓘꓳ ꓣꓴ ꓟꓶˍ ꓟ ꓥ ꓟꓲ ꓬꓲ ꓢꓲ ꓒꓽ ꓐꓱ ꓶ ꓙꓲ ꓖꓴ ꓙꓳˍ ꓟ ꓘꓳ ꓣꓴ ꓟꓶ ꓓꓻ ꓫꓵꓽ ꓐꓷ ꓐꓰ ꓢꓷ ꓪ ꓓꓻ ꓡꓳ꓿ ꓕꓱ ꓟ ꓠꓬ ꓬꓲ ꓫꓵꓽ ꓚꓰ ꓢ ꓞꓲ ꓡꓲ ꓕꓱ ꓢ ꓝꓲꓸ ꓗꓪ ꓐꓳ ꓔ ꓡꓳ꓿ ꓠꓴ ꓪꓽ ꓠꓬ ꓮ ꓣꓳ ꓧꓪ ꓜꓽ ꓮ ꓣꓳ ꓟꓵ ꓖꓪꓽ ꓢꓲ ꓠꓲ ꓮ ꓥꓪ ꓮ ꓣꓳ ꓔꓯ ꓮꓽ ꓚꓵ ꓟꓲ ꓟꓽ ꓡꓳꓸ ꓐꓯˍ ꓟ ꓖꓳ ꓗꓪ ꓥꓳ꓿ ꓖꓳ ꓟ ꓡꓰ ꓐꓰ ꓕꓲ ꓡꓰ ꓠꓬꓲꓸ ꓟꓲ ꓣꓳ ꓘꓴ ꓜꓲ ꓞꓳ ꓥ ꓟꓲ ꓪꓴ-ꓢ ꓮ ꓣꓳ ꓤ ꓥ ꓕꓯ ꓠꓬ ꓬꓰ-ꓢꓴ ꓡꓰ ꓣꓳ ꓔꓯ ꓪꓴꓸ ꓔꓳ ꓡꓯ ꓥ꓿ ꓬꓳ-ꓦ ꓕꓳ ꓶ ꓗꓴꓸ ꓕꓱ ꓡꓰ ꓝꓲ ꓗꓪ ꓟꓽ ꓟꓲ ꓬꓰ ꓕꓯ ꓡꓰ ꓥꓪ ꓔꓯ ꓝꓲ ꓪꓴ ꓡ ꓢꓴ ꓟꓲꓽ ꓣꓳ ꓬꓰ ꓡꓯ ꓮꓽ ꓟ ꓟꓲ ꓟꓲꓽ ꓬꓰ ꓟꓽ ꓐ ꓡ ꓟ ꓢ ꓘꓪ ꓛꓲ ꓡ ꓥ ꓐꓰ ꓬꓰ-ꓢꓴ ꓡꓰ ꓪꓴꓸ ꓔ꓿ ꓥꓪ ꓔꓯ ꓝꓲ ꓩꓴ ꓡ ꓢꓴ ꓐꓯˍ ꓟ ꓠꓬ ꓐꓹ ꓐ ꓪꓴ-ꓢ ꓟꓬꓱꓽ ꓣꓳ ꓬꓰ ꓡꓯ ꓐꓯ ꓫꓵ꓿ ꓬꓲ ꓔꓯ ꓝꓲ ꓢꓴ ꓠꓬ ꓪꓴ-ꓢ ꓥꓳ ꓡꓯ꓾ ꓪꓴ-ꓢ ꓟꓲꓽ ꓟ ꓬꓰ ꓡꓯ꓾ ꓣꓳ ꓬꓰ ꓡꓯ ꓐꓰ ꓣꓳ ꓔꓯ ꓪꓴꓸ ꓔꓬ ꓡꓳ꓿ ꓠꓴ ꓔꓯ ꓔꓲ ꓠꓴ ꓔꓯ ꓔꓲ ꓮ ꓣꓳ ꓔꓯ ꓔꓲ ꓮ ꓣꓳ ꓔꓯ ꓔꓲ ꓚꓳ ꓩꓴ ꓡ ꓝꓲ꓾ ꓬꓰ ꓙ ꓡ ꓝꓲ꓾ ꓡꓳꓸ ꓙ ꓡ ꓝꓲ꓾ ꓗꓪꓽ ꓙ ꓡ ꓝꓲ ꓐꓱ ꓫꓵꓽ ꓟꓽ ꓥ꓿ ꓠꓴ ꓗꓪ ꓚꓳꓸ ꓥ ꓟꓲ ꓮ ꓬꓲ ꓡꓳꓸ ꓢꓴ ꓟ ꓐꓱ ꓟ ꓢꓲ ꓒꓽ ꓪꓴ-ꓢ ꓐꓱ ꓐꓹ ꓐ ꓪꓴ-ꓢ ꓐꓱ ꓟ ꓥ ꓟꓲ ꓬꓲ ꓙꓲ ꓖꓴ ꓟ ꓕꓲ ꓫꓵꓽ ꓔꓯ ꓬꓰ ꓡꓯ ꓐꓯˍ ꓟ ꓬꓲ ꓟꓸ ꓟꓲ ꓟ ꓕꓱ ꓡꓱ ꓮ ꓣꓳ ꓠꓬ ꓬꓲ ꓢꓲ ꓒꓽ ꓐꓱ ꓶ ꓙꓲ ꓖꓴ ꓙꓳˍ ꓟ ꓡꓰ ꓐꓰ ꓣꓳ ꓔꓯˍ ꓟꓲ ꓕꓱ ꓡꓱ ꓐꓯ ꓔ꓿ ꓕꓱ ꓡꓱ ꓐꓯ ꓔ ꓓꓴ ꓟ ꓥ ꓪ꓿ ꓬꓲ-ꓩꓴ-ꓢꓳ 2 ꓕꓱ 10 ꓝꓲꓸ ꓠꓯꓸꓼ ꓗꓪ ꓡꓳꓸ ꓠꓬ ꓕꓯ ꓣꓳ ꓔꓯ ꓠꓬ ꓙꓲˍ ꓟ ꓟꓲꓽ ꓬꓰ ꓠꓹ ꓟ ꓙꓲ-ꓢꓴ ꓬꓰ-ꓢꓴ ꓠꓯꓸꓼ ꓗꓪ ꓚꓰꓼ ꓔ ꓟ ꓥ ꓡꓳ꓿ ꓣꓳ ꓔꓯ ꓟꓲ ꓠꓯ ꓗꓪ ꓢꓯꓸ ꓓꓯ ꓝꓲˍ ꓟ ꓠꓬ ꓡꓯꓼ ꓫꓵ ꓪꓴ-ꓢ ꓡꓰ ꓝꓲˍ ꓟ ꓬꓲ ꓕꓵꓼ ꓪ ꓔꓯ ꓒꓵꓽ ꓛꓳ ꓠꓹ ꓟ ꓥ ꓠꓬ ꓬꓳ-ꓦ ꓕꓳ ꓶ 15 ꓕꓱ 3 ꓝꓲꓸ ꓗꓪ ꓐꓯ ꓕꓯ ꓛꓱꓼ ꓡꓱꓼ ꓡꓯꓼ ꓗꓸ ꓟ ꓪꓴꓸ ꓗꓪ ꓠꓳꓽ ꓡꓰ ꓕꓯ ꓬꓲ ꓑꓴ ꓬꓲ ꓢꓶꓽ ꓟꓯꓹ ꓓꓱꓼ ꓡ ꓠꓹ ꓟ ꓪꓴ-ꓢ ꓡꓰ ꓣꓳ ꓔꓯ ꓟꓲ ꓠꓯ ꓗꓪ ꓢꓯꓸ ꓓꓯ ꓝꓲ ꓫꓵꓽ ꓥ ꓪ꓿ ꓟꓽ ꓥ ꓥꓳ ꓐꓯ ꓢꓯꓼ ꓟꓬ ꓝꓸ ꓟꓶ ꓕꓲ ꓖꓶ ꓓꓻ ꓥꓳ ꓐꓯ ꓠꓬꓲ ꓐꓯ ꓠꓯ ꓦ ꓡꓱ ꓡ ꓢꓲ ꓬꓲ ꓔꓯ ꓘꓳ ꓣꓴ ꓕꓽ ꓙꓵꓽ ꓟꓳꓽ ꓗꓪ ꓙꓳ ꓣꓳ ꓧꓳꓹ ꓕꓲ ꓖꓽ ꓥꓳ꓿ ꓖꓳ ꓡꓱ ꓥ ꓟꓲ ꓟꓲ ꓠꓯ ꓗꓪ ꓕꓱ ꓡꓱ ꓢꓯꓸ ꓕꓯ ꓝꓸ ꓟ ꓠꓬ ꓕꓲ ꓥꓳ ꓐꓯ ꓠꓬ ꓬꓲ ꓠꓲ ꓝꓲˍ ꓟ ꓟꓬꓱꓽ ꓐꓬꓱꓼ ꓘꓶꓽ ꓔꓯ ꓬꓰ ꓝꓲ ꓠꓹ ꓟ ꓥ ꓪ꓿ ꓖꓳ ꓡꓱ ꓥ ꓟ ꓑꓶꓸ ꓓꓴ ꓣꓳ-ꓟ 12 ꓕꓱ 6 ꓝꓲꓸ 8 ꓝꓲꓸ ꓗꓪ ꓡꓳꓸ ꓠꓬ ꓕꓯ ꓟꓬꓱꓽ ꓟꓬꓹ ꓫꓵꓽ ꓐꓱ ꓖꓶ ꓡ꓿ ꓕꓲ ꓘꓳ ꓡꓱ ꓕꓴ ꓕꓳ ꓶ 12 ꓕꓱ 8 ꓝꓲꓸ ꓗꓪ ꓐꓰ 10 ꓝꓲꓸ ꓗꓪ ꓛꓲ ꓡꓳꓸ ꓠꓬ ꓕꓯ ꓢꓲꓽ ꓫꓬ ꓟ ꓬꓲ ꓕꓲ ꓣꓳ ꓗꓪ ꓐꓰ ꓡꓰ ꓟꓲꓽ ꓟ ꓥ ꓟꓸ ꓢꓴ ꓬꓰ ꓠꓹ ꓟ꓾ ꓡꓳꓸ ꓢꓴ ꓬꓰ ꓠꓹ ꓟ꓾ ꓙꓵꓽ ꓢꓴ ꓬꓰ ꓠꓹ ꓟ꓾ ꓣꓱꓽ ꓙ ꓢꓴ ꓬꓰ ꓠꓹ ꓟ꓾ ꓓꓰꓽ ꓖꓶ ꓢꓴ ꓬꓰ ꓠꓹ ꓟ꓾ ꓘꓶꓸ ꓖꓶ ꓢꓴ ꓬꓰ ꓠꓹ ꓟ꓾ ꓕꓲ ꓫꓵꓽ ꓡꓰ ꓕꓲ ꓫꓵꓽ ꓟꓬꓱꓽ ꓟ ꓕꓱ ꓡꓱ ꓐꓱ ꓩꓴ ꓡ꓿ ꓮ ꓗꓹ ꓟ ꓑꓶꓸ ꓓꓴ ꓠꓬꓲꓸ ꓟꓲ ꓣꓳ ꓘꓴ ꓜꓲ ꓞꓳ ꓕꓲ ꓟ ꓒꓬꓱꓼ ꓡ ꓟ ꓕꓱ ꓟ ꓠꓬ ꓟꓸ ꓒ ꓕꓲ ꓟ ꓠꓬ ꓮꓸ ꓫꓵ ꓟꓽ ꓒꓬꓱꓼ ꓡ꓿ ꓘꓴ ꓜꓲ ꓞꓳ ꓕꓲ ꓙꓳˍ ꓮꓸ ꓫꓵ ꓟꓽ ꓒꓬꓱꓼ ꓡ꓿ ꓟꓲꓽ ꓙꓬ ꓓꓰ ꓠꓴ ꓖꓶ ꓠꓴ ꓕꓲ ꓚꓱꓹ ꓥ ꓖꓶ ꓥ ꓕꓲ ꓚꓱꓹ ꓠꓬꓲꓸ ꓟꓲ ꓘꓴ ꓜꓲ ꓞꓳ ꓕꓱ ꓟ ꓠꓯꓸꓼ ꓗꓪ ꓮ ꓟꓶ ꓕꓱ ꓕꓲ ꓕꓳ ꓟ ꓗꓪ ꓡꓰ ꓠꓴ ꓓꓵꓽ ꓙ ꓠꓬꓲ ꓕꓲ ꓗꓪ ꓠꓬꓲꓸ ꓟꓲ ꓢꓲꓽ ꓪꓰ ꓫꓬꓹ ꓢꓴ ꓡꓰ ꓜꓱꓽ ꓜꓯ꓾ ꓦꓲ ꓢꓲꓽ ꓢꓴ ꓡꓰ ꓜꓱꓽ ꓜꓯ꓾ ꓙꓳ ꓙꓳ ꓠꓱ ꓫꓱ ꓖꓰ ꓖꓴ ꓞꓲꓽ ꓢꓴ ꓡꓰ ꓜꓱꓽ ꓜꓯ꓾ ꓬꓲ ꓐꓹ ꓢꓲꓽ ꓢꓴ ꓡꓰ ꓜꓱꓽ ꓜꓯ꓾ ꓟꓸ ꓒ ꓡꓰ ꓜꓱꓽ ꓜꓯ꓾ ꓟꓲꓽ ꓙ ꓢꓴ ꓡꓰ ꓜꓱꓽ ꓜꓯ꓾ ꓞꓲ ꓐꓱ ꓕꓲ ꓐꓱ ꓗꓪ ꓔꓲ ꓡ ꓢꓲ ꓠꓲ ꓟꓸ ꓒ ꓐꓴ ꓔꓯ ꓖꓶ ꓜꓽ ꓠꓹ ꓟ ꓡꓰ ꓜꓱꓽ ꓜꓯ꓾ ꓮꓽ ꓟꓬꓹ ꓫꓵ ꓮꓽ ꓟꓬꓹ ꓚꓱꓹ ꓕꓲ ꓣꓳ ꓕꓲ ꓢꓯꓼ ꓕꓲ ꓣꓳ ꓕꓲ ꓑꓶꓸ ꓕꓲ ꓣꓳ ꓕꓲ ꓑꓶꓸ ꓜꓱꓽ ꓙ ꓡꓯꓽ ꓘꓳ ꓕꓽ ꓢꓲ ꓠꓲ ꓒꓬꓱꓼ ꓡꓳ ꓟꓽ ꓥ ꓡ꓿ ꓘꓴ ꓜꓲ ꓞꓳ ꓕꓲ ꓟ ꓒꓬꓱꓼ ꓡ ꓟ ꓠꓬ ꓜꓽ ꓚ ꓢꓴ ꓡꓰ ꓜꓱꓽ ꓜꓯ ꓥ꓾ ꓜꓽ ꓟꓽ ꓚ ꓐꓯ ꓜꓽ ꓚ ꓢꓴ ꓟꓽ ꓙꓳ ꓐꓯ ꓡꓰ ꓟꓽ ꓒꓬꓱꓼ ꓡ꓿ ꓪꓴꓸ ꓗꓪ ꓚ ꓐꓯ ꓚ ꓗꓴꓸ ꓡꓰ ꓖꓶ ꓡꓰ ꓟꓽ ꓥ꓾ ꓪꓴꓸ ꓗꓪ ꓜꓲꓼ ꓠ ꓔ ꓢꓴ ꓒꓴ ꓗꓷ ꓠ ꓔ ꓢꓴ ꓬꓲ ꓫꓵꓽ ꓬꓲ ꓙꓵꓽ ꓟ ꓠꓴ ꓖꓶ ꓕꓲ ꓧꓶ ꓤ ꓥꓪ ꓖꓶ ꓕꓲ ꓧꓶ ꓤ ꓕꓲ ꓣꓳ ꓞꓱ ꓕꓲ ꓟ ꓡꓰ ꓕꓲ ꓟ ꓕꓲ ꓡꓱ ꓐꓬ ꓙꓵꓽ ꓔ ꓡꓯꓽ ꓘꓳ ꓕꓽ ꓪꓴ-ꓢ ꓘꓴ ꓜꓲ ꓞꓳ ꓒꓬꓱꓼ ꓡꓳ꓿ ꓖꓳ ꓟ ꓡꓰ ꓐꓰ ꓮ ꓣꓳ ꓫꓱꓽ ꓥ ꓟꓲ ꓬꓲ ꓢꓲ ꓒꓽ ꓐꓱ ꓶ ꓙꓲ ꓖꓴ ꓙꓳ ꓠꓹ ꓟ ꓟꓲ ꓥ ꓪ꓿ ꓕꓲ ꓣꓳ ꓛꓳꓽ ꓕꓲ ꓣꓳ ꓥ ꓟꓲ ꓣꓱꓽ ꓙ ꓡꓯꓽ ꓘꓳ ꓠꓹ ꓟ ꓟꓲ ꓥ ꓡꓳ꓿ ꓕꓱ ꓡꓱ ꓫꓬꓼ ꓟꓬꓹ ꓟ ꓗꓪ ꓐꓰ ꓕꓱ ꓡꓱ ꓔ ꓞꓹ ꓕꓽ ꓢꓲ ꓠꓲ ꓙꓲ-ꓢꓴ ꓬꓲ ꓗꓳ ꓓꓱꓽ ꓗꓪ ꓟ ꓘꓴ ꓜꓲ ꓞꓳ ꓕꓲ ꓟ ꓐꓲ ꓜꓲ ꓡ ꓟ ꓥ ꓡꓳ꓿ ꓖꓳ ꓠꓬꓲ ꓥꓪ ꓠꓴꓽ ꓠꓽ ꓮꓸ ꓫꓵ ꓟꓽ ꓢꓷ ꓟꓸ ꓟꓲ ꓖꓶ ꓟꓽ ꓢꓳꓹ ꓔ ꓪꓽ ꓖꓶ ꓘꓴ ꓟꓽ ꓗꓴꓸ ꓕꓽ ꓐꓯ ꓠꓴ ꓗꓴꓸ ꓕꓲ ꓫꓵꓽ ꓟ ꓪꓴ-ꓢ ꓡꓰ ꓠꓴ ꓔꓯ ꓧꓪ ꓡ ꓥꓳ꓿ ꓟꓽ ꓘꓴꓸ ꓔ ꓓꓴ ꓟ ꓔꓯ ꓮ ꓗꓪ ꓟꓽ ꓧꓪ ꓖꓶ ꓥꓳ ꓢꓯꓸ ꓥ꓿ ꓟꓴ ꓧꓳꓽ ꓟꓽ ꓢꓳ ꓔ ꓣꓳ ꓔꓯ ꓠꓴ ꓥ ꓠꓴꓽ ꓡꓰ ꓔꓳꓸ ꓣꓱꓽ ꓔꓯ ꓕꓯ ꓥꓳꓽ ꓟ ꓘꓳꓽ ꓡꓯ ꓠꓬꓲ ꓟ ꓕꓲ ꓘꓶꓽ ꓡꓰ ꓘꓴꓽ ꓐꓳ ꓟꓴꓽ ꓗꓴꓸ ꓡꓯ ꓗ꓿ ꓖꓳ ꓡꓱ ꓥ ꓟꓲ ꓟꓴ ꓧꓳꓽ ꓢꓳ ꓔ ꓢꓴ ꓮꓸ ꓢ ꓢ ꓡꓰ ꓠꓬ ꓢꓶꓽ ꓟꓲ ꓢꓲ ꓐꓳ ꓡꓰ ꓖꓼ ꓓ ꓥꓳ ꓡꓯ꓿ ꓠꓴ ꓗꓴꓸ ꓟ ꓔꓯ ꓠꓴ ꓧꓪ ꓪꓴ-ꓢ ꓧꓪ ꓡ꓿ ꓠꓬꓲꓸ ꓟꓲ ꓟꓲ ꓠꓯ ꓗꓪ ꓢꓯꓸ ꓔꓯ ꓝꓸ ꓟ ꓠꓬ ꓣꓳ ꓔꓯ ꓙꓲˍ ꓟ ꓟꓲꓽ ꓬꓰ ꓝꓲ ꓠꓹ ꓟ ꓥ ꓢꓲ ꓠꓴ ꓬꓰ ꓐ ꓡ ꓟ ꓕꓲ ꓚꓱꓹ ꓗꓪ ꓠꓴ ꓔꓯ ꓮ ꓡꓲ ꓕꓲ ꓟꓲ ꓗꓪ ꓡꓯꓼ ꓙꓱ ꓔ ꓠꓬ ꓟꓽ ꓵ ꓠꓵ ꓠꓵ ꓢꓯꓼ ꓕꓵꓼˍ ꓟ ꓕꓱ ꓟ ꓠꓬ ꓡꓯꓼ ꓫꓴ ꓥꓳ꓿ ꓬꓲꓼ ꓤ ꓠꓬꓲ ꓤ ꓐꓴ ꓵ ꓠꓱˍ ꓓꓴ ꓟ ꓠꓽ ꓠꓲ ꓮꓸ ꓫꓵˍ ꓟꓲ ꓡꓯꓼ ꓫꓴ ꓟꓽ ꓙꓳ ꓡ꓿ ꓖꓳ ꓡꓱ ꓠꓬꓲ ꓬꓲ-ꓢꓷ-ꓡꓰ ꓐꓴ ꓘꓶꓸ ꓠꓽ ꓟꓵꓽ ꓗꓪ ꓟꓽ ꓛꓲ ꓬꓰˍ ꓟ ꓠꓬ ꓵ ꓠꓱˍ ꓟ ꓑꓶꓸ ꓓꓴ ꓥꓳ꓿ ꓠꓬꓲꓸ ꓟꓲ ꓣꓳ ꓥ ꓟꓲ ꓬꓲ ꓧꓶꓸ ꓤ ꓟ ꓟꓬꓱꓽ ꓐꓲꓽ ꓘꓶ ꓕꓲ ꓟ ꓤ ꓡꓯꓼ ꓙꓱ ꓡ ꓥ ꓟꓲ ꓳꓹ ꓟ ꓠꓽ ꓠꓲ ꓪꓴ-ꓢ ꓠꓯꓸꓼ ꓗꓪ ꓥꓪ ꓖꓶ ꓕꓲ ꓡꓯꓼ ꓥꓪ ꓖꓶ ꓕꓲ ꓙꓲꓽ ꓙꓶ ꓟ ꓐ ꓡ ꓠꓬꓲ ꓪꓴ-ꓢ ꓠꓲ ꓥꓪ ꓔꓯ ꓕꓲ ꓕꓲ ꓟꓲꓽ ꓟ ꓔꓯ ꓝꓲ ꓡ ꓠꓬꓲ ꓫꓸ ꓟꓴ ꓐꓯ ꓢꓲ ꓠꓲ ꓙ ꓣꓳ ꓟ ꓠꓲꓹ ꓟ ꓗꓪ ꓐꓰ ꓟꓽ ꓵ ꓠꓱ ꓠꓱ ꓢꓲ ꓒꓽ ꓠꓯꓸꓼ ꓗꓪ ꓢꓯꓼ ꓕꓵꓼ ꓓꓴ ꓬꓰ ꓡꓯ꓿ ꓖꓳ ꓡꓱ ꓥ ꓟ ꓑꓶꓸ ꓓꓴ ꓠꓬꓲꓸ ꓟꓲ ꓟꓶ ꓘꓶꓽ ꓙ ꓡꓯꓽ ꓘꓳ ꓗꓷ ꓟ ꓠꓬ ꓮ ꓣꓳ ꓬꓲ ꓫꓱꓹ ꓡꓰ ꓐꓰ ꓠꓴ ꓐꓰ ꓥꓪ ꓠꓯꓸꓼ ꓗꓪ ꓣꓳ ꓖꓶ ꓪꓴ-ꓢ ꓮ ꓣꓳ ꓤ ꓥ꓿ ꓖꓳ ꓠꓬꓲ ꓮ ꓣꓳ ꓫꓱꓹ ꓠꓬ ꓪꓽ ꓛꓴꓽ ꓟꓽ ꓚꓱꓹ꓾ ꓮ ꓣꓳ ꓫꓱꓹ ꓠꓬ ꓬꓲ ꓢꓲ ꓒꓽ ꓢꓯꓼ ꓔꓯ ꓡꓰ ꓢꓷꓸ ꓥ꓾ ꓮ ꓣꓳ ꓫꓱꓹ ꓠꓬ ꓬꓲ ꓓꓽ ꓬꓲ ꓙꓰ ꓟꓽ ꓗꓴꓸ ꓧꓳꓽ ꓢꓴ ꓣꓱꓽ ꓬꓯꓼ ꓥ꓾ ꓮ ꓣꓳ ꓫꓱꓹ ꓠꓬ ꓢꓲ ꓡꓲ ꓐꓰ ꓔꓬ ꓗꓴˍ ꓥ꓾ ꓮ ꓣꓳ ꓫꓱꓹ ꓠꓬ ꓜ ꓟꓴ ꓟꓽ ꓐ ꓡ꓿ ꓖꓳ ꓡꓱ ꓥ ꓟꓲ ꓬꓲ ꓔꓯ ꓡꓳꓸ ꓙ ꓢꓴ ꓙꓳˍ ꓥ꓿ ꓮ ꓣꓳ ꓠꓬ ꓬꓲ ꓢꓲ ꓒꓽ ꓐꓱ ꓶ ꓙꓲ ꓖꓴˍ ꓟꓲ ꓖꓶ ꓐ ꓡ ꓢꓰꓽ ꓡꓳ ꓐꓯˍ ꓟ ꓗꓪ ꓐꓰ ꓮ ꓣꓳ ꓬꓲ ꓫꓱꓹ ꓔꓯ ꓟꓳꓸ ꓚꓲ ꓚ ꓠꓬꓲ ꓕꓯ ꓕꓱ ꓡꓱ ꓛꓲ ꓤ ꓠꓬꓲꓸ ꓟꓲ ꓟꓶ ꓘꓶꓽ ꓗꓪ ꓙꓻ ꓡꓯꓽ ꓘꓳ ꓗꓷ ꓟ ꓥ ꓪ ꓐꓰ ꓟꓸ ꓟꓲ ꓗꓪ ꓠꓹ ꓥꓳ꓿ ꓟꓸ ꓟꓲ ꓐꓱ ꓶ ꓪꓽ ꓘꓴ ꓢꓯꓼ ꓠꓲ ꓟꓴꓽ ꓗꓪ ꓚꓵ ꓟꓲ ꓠꓯ ꓚꓰꓼ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓫꓸ ꓟ ꓐꓯ ꓖꓴ ꓟꓽ ꓓ꓿ ꓠꓬꓲꓸ ꓟꓲ ꓟꓶ ꓘꓶꓽ ꓙꓵꓹ ꓕꓱ ꓟ ꓠꓯꓸꓼ ꓗꓪ ꓠꓴ ꓠꓬ ꓟꓲ ꓠꓯ ꓡꓳꓹ ꓬꓰ ꓕꓽ ꓞꓳ ꓤ ꓔꓯ ꓮ ꓣꓳ ꓪ ꓢꓲ ꓮꓸ ꓛꓵꓼ ꓔꓯ ꓐꓱˍ ꓟ ꓡꓰ ꓐꓰ ꓡ ꓞꓳ ꓔꓯ ꓐꓱ ꓡ ꓓꓴ ꓬꓰ ꓐꓷ꓿ ꓳ ꓡꓱ ꓐꓯ ꓠꓬ ꓮꓸ ꓛꓵꓼ ꓔꓯ ꓠꓬ ꓐꓯ ꓟꓴ ꓘꓶꓽˍ ꓟ ꓗꓪ ꓐꓱ ꓩꓴ ꓗꓷˍ ꓥ꓿ ꓮ ꓣꓳ ꓔꓯ ꓠꓬ ꓠꓴ ꓔꓬ ꓟ ꓟꓵꓽ ꓙꓳ ꓢ ꓗꓹ ꓛꓲˍ ꓟ ꓟꓵꓽ ꓟꓽ ꓚꓰꓼ ꓟꓲ ꓟꓽ ꓚꓰꓼ ꓕꓯ ꓡꓰ ꓙꓽ ꓖꓶ ꓔ ꓟ ꓗꓴꓷꓼ ꓗꓪ ꓐꓱ ꓩꓴ ꓗꓷˍ ꓟ ꓑꓶꓸ ꓓꓴ ꓮ ꓣꓳ ꓫꓱꓽ ꓟ ꓡꓰ ꓔ ꓚꓰꓼ ꓐꓷˍ ꓐꓯˍ ꓟ ꓗꓪ ꓐꓰ ꓥꓪ ꓠꓴꓽ ꓙꓻ ꓡꓯꓽ ꓘꓳˍ ꓕꓯ ꓥꓪ ꓠꓴꓽ ꓥ ꓟꓲ ꓮꓽ ꓚꓵ ꓚꓵ ꓟ ꓮ ꓣꓳ ꓬꓲ ꓫꓱꓹ ꓡꓰ ꓐꓰ ꓥꓪ ꓠꓴꓽ ꓠꓲꓹ ꓟ ꓬꓲ ꓫꓱꓹ ꓥ ꓟꓲ ꓕꓱ ꓡꓱ ꓓꓳ ꓡ ꓢꓲ ꓠꓲ ꓢ ꓖꓪ ꓠꓴ ꓠꓲ ꓐꓱ ꓡ ꓟ ꓦꓬꓼ ꓠꓬꓲ ꓗꓪ ꓠꓴ ꓐꓰ ꓕꓲ ꓪꓺꓼ ꓐꓱ ꓪꓰ ꓠꓹ ꓟ ꓬꓰ ꓙ ꓡꓯ꓿ ꓟꓸ ꓟꓲ ꓕꓽ ꓟꓲ ꓡꓲ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿